ꓜꓲꓽ ꓛꓲ ꓡ ꓢꓴ ꓮꓽ ꓙꓵ ꓢꓴ ꓔꓯ ꓪꓴ-ꓢ ꓗꓪ ꓐꓰ ꓡꓻ ꓟ ꓣꓱꓽ ꓛꓰ ꓐꓰ ꓢꓲ ꓡꓲ ꓟ ꓒ ꓐꓲ ꓘꓳ ꓣꓴ ꓟꓶ ꓝꓲ꓿ ꓠꓲꓹ ꓟꓲ ꓠꓽ 11 ꓦ 8 ꓠꓬꓲ ꓥ ꓥ ꓦ ꓐ ꓞꓰꓹ ꓡꓳ꓿ ꓬꓲ ꓟꓶ ꓠꓬꓲ ꓦ ꓙꓳ ꓣꓳ ꓔꓯ 2010 ꓦ ꓗꓪ ꓛꓲ ꓪꓴ-ꓢ ꓡꓰ ꓧꓳꓽ ꓖꓶ ꓡ ꓠꓬꓲ ꓪꓴ-ꓢ ꓔꓯ ꓮꓽ ꓘꓶꓸ ꓫꓸ ꓟꓳ ꓐꓯ ꓙꓲꓽ ꓙꓳˍ ꓡꓳ ꓥ꓿ 11 ꓦ ꓟ 8 ꓠꓬꓲ ꓥꓳ꓿ ꓠꓬꓲꓸ ꓟꓲ ꓟꓶꓽ ꓘꓶꓽ ꓮꓸ ꓓꓲꓽ ꓗꓹ ꓛꓬ ꓟ ꓢꓲ ꓒꓽ ꓛꓳꓽ ꓠꓬꓲ ꓟꓶꓽ ꓘꓶꓽ ꓝꓲꓸ ꓗꓪ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓕꓲ ꓠꓲꓹ ꓕꓲ ꓪꓺꓼ ꓢꓳ ꓙ ꓡꓯꓽ ꓘꓳ ꓠꓲꓹ ꓫꓵˍ ꓟ ꓠꓬ ꓮꓽ ꓙꓵ ꓢꓲ ꓖꓴ ꓡꓰˍ ꓟ ꓪꓴ-ꓢ ꓐꓯ ꓢꓲ ꓠꓬꓲ ꓟꓸ ꓟꓲ ꓣꓳ ꓓꓴ ꓕꓲ ꓟꓳꓼ ꓣꓳ ꓠꓲꓹ ꓫꓵˍ ꓥ꓿ ꓮꓽ ꓙꓵ ꓢꓲ ꓖꓴ ꓡꓰˍ ꓟ ꓪꓴ-ꓢ ꓐꓯˍ ꓟ ꓮ ꓔꓯ ꓡꓰ ꓟ ꓐꓯˍ ꓮ ꓟꓯꓹ ꓟ ꓐꓯˍ ꓮꓽ ꓙꓵ ꓕꓲ ꓫꓵꓹ ꓕꓲ ꓫꓵꓽ ꓢꓲ ꓖꓴ ꓡꓰˍ ꓟ ꓪꓴ-ꓢ ꓐꓯ ꓢꓲ ꓟꓸ ꓟꓲ ꓣꓳ ꓓꓴ ꓔꓯ ꓣꓳ ꓠꓲꓹ ꓫꓵˍ ꓡꓳ ꓥ꓿ ꓟꓸ ꓟꓲ ꓠꓬ ꓬꓲ ꓚꓰ ꓬꓲ ꓪꓴꓸ 6 ꓕꓱ 5 ꓝꓲꓸ ꓗꓪ ꓐꓰ 6 ꓝꓲꓸ꓿ ꓬꓲ ꓚꓰ ꓬꓲ ꓪꓴꓸ ꓕꓽ ꓪꓴ-ꓢ ꓡꓰ 6 ꓝꓲꓸ ꓢꓲ 6 ꓕꓱ 5 ꓝꓲꓸ 6 ꓝꓲꓸ ꓥ꓿ ꓪꓴ-ꓢ ꓡꓰ ꓚꓰꓼ ꓔ ꓟ ꓡ ꓞꓳ ꓠꓬ ꓞꓳ ꓟꓬꓽ ꓪꓽ ꓟꓬꓽ ꓡ ꓕꓽ ꓘꓶꓽ ꓘꓹ ꓠꓲꓹ ꓘꓹ ꓡ ꓢꓲ ꓠꓬꓲ ꓕꓲ ꓠꓬꓲ ꓡꓰ ꓕꓲ ꓠꓬꓲ ꓬꓲ ꓪꓽ ꓓꓴꓽ ꓙˍ ꓟ ꓬꓲ ꓪꓽ ꓬꓰˍ ꓟ ꓥꓶˍ ꓟ ꓓꓰꓽ ꓥ ꓙꓳ꓿ ꓥꓶˍ ꓟ ꓓꓰꓽ ꓬꓰ ꓓꓳ ꓡ ꓪꓴ-ꓢ ꓟꓲꓽ ꓙꓬ ꓗꓪ ꓞꓳ ꓤ ꓕꓲ ꓒꓵꓽ ꓗꓪ ꓠꓬꓲ ꓗꓹ ꓛꓲ ꓠꓲ ꓬꓲ ꓡꓲ ꓙꓳ ꓥ ꓡꓲ ꓙꓳ ꓘꓶꓽ ꓘꓹ ꓠꓲꓹ ꓘꓹ ꓟ ꓟꓲ ꓦꓯꓸ ꓟꓬ ꓦꓯꓸ ꓟ ꓕꓲ ꓡꓱ ꓫꓵꓽ ꓮꓽ ꓟꓬꓹ ꓙꓳˍ꓿ ꓖꓳ ꓡꓱ ꓥ ꓟꓲ ꓪꓴ-ꓢ ꓕꓲ ꓒꓳꓹ ꓗꓪ ꓠꓽ ꓡꓰ ꓐꓯˍ꓿ ꓪꓴ-ꓢ ꓠꓽ ꓠꓯ ꓞꓳ ꓤ ꓕꓲ ꓜꓴꓽ ꓟ ꓬꓲ ꓪꓽ ꓓꓴꓽ ꓙˍ ꓟ ꓖꓶ ꓥꓶˍ ꓟ ꓓꓰꓽ ꓓꓴꓽ ꓙˍ ꓟꓽ ꓙꓲˍ ꓟ ꓓꓰꓽ ꓕꓱ ꓡꓱ ꓓꓴꓽ ꓙˍ ꓟ ꓑꓶꓸ ꓓꓴ ꓪꓴ-ꓢ ꓘꓶꓸ ꓠꓲꓹ ꓟ ꓫꓸ ꓓ ꓙꓳ꓿ ꓪꓴ-ꓢ ꓘꓶꓸ ꓠꓲꓹ ꓟ ꓫꓸ ꓬꓰ ꓟ ꓑꓶꓸ ꓓꓴ ꓪꓴ-ꓢ ꓠꓲ ꓞꓳ ꓤ ꓕꓱ ꓕꓲ ꓜꓴꓽ ꓟ ꓔꓯ ꓚꓰꓼ ꓠꓴ ꓠꓽ ꓥꓳꓽ ꓡꓰꓳ꓾ ꓥ ꓘꓶꓸ ꓙ ꓖꓳ ꓡꓰꓳ ꓐꓯ ꓢꓲ ꓪꓴ-ꓢ ꓘꓶꓸ ꓠꓲꓹ ꓟ ꓫꓸ ꓓ ꓐꓯˍ꓿ ꓠꓬꓲꓸ ꓟꓲ ꓣꓳ ꓡꓰ ꓦ ꓐ ꓕꓲ ꓠꓬꓲ ꓕꓲ ꓦ ꓗꓪ ꓚꓳꓸ ꓠꓲ ꓠꓲꓸ ꓟꓲ 10 ꓦ ꓗꓪ ꓓꓶ ꓪꓴ-ꓢ ꓠꓲꓹ ꓟ ꓫꓸ ꓡꓰ ꓟ ꓮ ꓠꓬꓲ ꓫꓵꓽ ꓬꓰ ꓗꓷ ꓟꓲ ꓢꓲ ꓟ ꓣꓳ ꓠꓽ ꓕꓲ ꓑ ꓚꓳꓸ ꓕꓲ ꓑ ꓛꓲ ꓡꓰ ꓟ ꓥ ꓟ ꓑꓶꓸ ꓓꓴ ꓣꓳ ꓖꓶ ꓟꓬꓹ ꓫꓵꓽ ꓔꓯ ꓛꓬ ꓡꓰ ꓐꓷˍ ꓥꓳ꓿ ꓖꓳ ꓡꓱ ꓥ ꓟꓲ ꓪꓴ-ꓢ ꓡꓰ ꓖꓼ ꓖꓶ ꓡ ꓠꓹ ꓟ ꓣꓳ ꓠꓬ ꓧꓪꓸ ꓛꓲ ꓢꓲ ꓠꓬꓲ ꓪꓴ-ꓢ ꓠꓲꓹ ꓟ ꓦꓶˍ ꓟ ꓪꓴ-ꓢ ꓠꓲꓹ ꓟ ꓫꓸ ꓡꓰ ꓟ ꓣꓳ ꓚꓲ ꓛꓬ ꓠꓲꓹ ꓡꓶꓽ ꓚꓲ ꓛꓬ ꓘꓶꓽ ꓘꓹ ꓟ ꓚꓲ ꓛꓬ ꓬꓰ ꓠꓲꓹ ꓫꓵˍ ꓟ ꓪꓴ-ꓢ ꓔꓯ ꓙꓲ ꓟꓽ ꓖꓴ ꓖꓴ ꓪꓴ-ꓢ ꓠꓲꓹ ꓡꓶꓽ ꓔꓯ ꓟꓽ ꓛꓳ ꓪꓴ-ꓢ ꓐꓯ ꓘꓶ ꓟꓽ ꓵ ꓵ ꓚꓲ ꓛꓬ ꓠꓲꓹ ꓫꓵˍ ꓟ ꓓꓰ ꓕꓱ ꓡꓱ ꓬꓰ ꓔꓬ ꓕꓽ ꓠꓽ ꓪꓴ-ꓢ ꓕꓲ ꓒꓳꓹ ꓗꓪ ꓠꓽ ꓥꓶˍ ꓟ ꓥ꓿ ꓪꓴ-ꓢ ꓟꓽ ꓗꓹ ꓛꓲˍ ꓪꓴ-ꓢ ꓔꓯ ꓙꓲ ꓟꓽ ꓖꓴ ꓕꓽ ꓪꓴ-ꓢ ꓟꓽ ꓗꓹ ꓛꓲˍ꓿ ꓖꓳ ꓟ ꓑꓶꓸ ꓓꓴ ꓪꓴ-ꓢ ꓠꓲꓹ ꓟ ꓘꓶꓸ ꓫꓸ ꓓ ꓙꓳ꓿ ꓣꓳ ꓖꓶ ꓪꓴ-ꓢ ꓐꓯ ꓘꓶ ꓕꓲ ꓟ ꓐꓯ ꓙ ꓡꓰ ꓕꓯ ꓪꓴ-ꓢ ꓠꓲꓹ ꓟ ꓟꓽ ꓫꓸ ꓡꓰ ꓠꓹ ꓟ ꓪꓴ-ꓢ ꓐꓯ ꓘꓶ ꓗꓪ ꓙꓳˍ ꓟ ꓔꓯ ꓪꓴ-ꓢ ꓔꓯ ꓙꓲ ꓖꓴ ꓢꓲ ꓠꓬꓲ ꓮꓸ ꓫꓵ ꓬꓰ ꓔꓬ ꓐꓯ ꓖꓶ ꓢ ꓠꓬꓲ ꓛꓳꓽ ꓠꓬꓲ ꓢꓲ ꓒꓽ ꓬꓰ ꓠꓬꓲ ꓟꓲꓽ ꓬꓲ ꓕꓲ ꓠꓬꓲ ꓬꓲ ꓚꓬ ꓖꓶ ꓟꓶ ꓧꓶ ꓮ ꓡ ꓚꓵ ꓡ ꓕꓽ ꓪꓴ-ꓢ ꓐꓯ ꓘꓶ ꓵ ꓪ ꓡꓰ ꓝꓲ꓾ ꓪꓴ-ꓢ ꓔꓯ ꓫꓱꓸ ꓖꓶ ꓪ ꓡꓰ ꓝꓲ꓿ ꓕꓲ ꓠꓬꓲ ꓐꓱ ꓶ ꓟ ꓪꓴ-ꓢ ꓔꓯ ꓡꓰ ꓙꓱ ꓢꓲ ꓠꓬꓲ ꓮꓸ ꓫꓵ ꓥꓳꓽ ꓡꓰ ꓟ ꓖꓶ ꓠꓲ ꓪꓴ-ꓢ ꓠꓴ ꓡꓰ ꓖꓼ ꓖꓶ ꓡꓯ꓿ ꓕꓲ ꓠꓬꓲ ꓧꓪꓸ ꓧꓪ ꓛꓲ ꓡꓳ ꓪꓴ-ꓢ ꓫꓸ ꓟꓳ ꓐꓯ ꓢꓲ ꓪꓴ-ꓢ ꓐꓯ ꓘꓶ ꓵ ꓢꓲ ꓬꓲ ꓔ ꓪꓯꓼ ꓝꓲ꓾ ꓪꓴ-ꓢ ꓐꓯ ꓘꓶ ꓵ ꓢꓲ ꓤ ꓠꓴ ꓔꓯ ꓢꓯꓼ ꓖꓴ ꓪꓯꓼ ꓝꓲ꓿ ꓖꓳ ꓕꓯ ꓪꓴ-ꓢ ꓗꓹ ꓛꓲ ꓠꓲꓹ ꓟ ꓟꓽ ꓫꓸ ꓚꓲ ꓛꓬ ꓠꓲꓹ ꓡꓶꓽ ꓓꓰ ꓬꓲ ꓞꓲ ꓕꓲ ꓠꓬꓲ ꓕꓲ ꓠꓬꓲ ꓪꓴ-ꓢ ꓡꓰ ꓖꓶ ꓔ ꓟ ꓢꓯꓼ ꓪꓽ ꓗꓪ ꓐꓰ ꓚꓲ ꓛꓬ ꓐꓱ ꓶ ꓓꓰ ꓬꓲ ꓔꓬ ꓕꓽ ꓠꓽ ꓪꓴ-ꓢ ꓘꓶꓸ ꓠꓲꓹ ꓟ ꓫꓸ ꓓ ꓙꓳ꓿ ꓖꓳ ꓟ ꓑꓶꓸ ꓓꓴ ꓣꓳ ꓕꓲ ꓣꓳ ꓡꓰ ꓕꓲ ꓣꓳ ꓠꓲꓹ ꓟ ꓟꓽ ꓫꓸ ꓠꓽ ꓟ ꓪꓴ-ꓢ ꓠꓲꓹ ꓟ ꓟꓽ ꓫꓸ ꓡ ꓠꓽ ꓟ ꓣꓳ ꓠꓽ ꓠꓲ ꓙꓲˍ ꓟ ꓟꓲ ꓪꓴ-ꓢ ꓠꓲꓹ ꓡꓶꓽ ꓔꓯ ꓒꓵꓽ ꓛꓳ ꓪꓴ-ꓢ ꓐꓯ ꓘꓶ ꓐꓯ ꓙꓽ ꓡꓰˍ ꓕꓯ ꓠꓲꓹ ꓟ ꓗꓪ ꓫꓬꓼ ꓗꓷ ꓔ ꓢꓲ ꓠꓬꓲ ꓣꓳ ꓖꓶ ꓐ ꓡ ꓟꓬ ꓛꓲ ꓢꓯꓼ ꓕꓴ ꓢꓲ ꓠꓬꓲ ꓛꓳ ꓬꓲ ꓡꓯ꓿ ꓪꓴ-ꓢ ꓐꓯ ꓘꓶ ꓠꓽ ꓟꓽ ꓢꓯꓼ ꓕꓴ ꓠꓽ ꓟꓽ ꓐ ꓡ ꓟ ꓢꓯꓸ ꓞꓽ ꓟ ꓐꓯ ꓘꓶ ꓥ ꓠꓬꓲ ꓪꓴ-ꓢ ꓐꓯ ꓘꓶ ꓠꓬ ꓕꓲ ꓡꓲ ꓡꓲ ꓬꓲ ꓔꓴ ꓧꓪꓸ ꓵ ꓡꓰ ꓠꓲ ꓟꓽ ꓙꓽ ꓜꓲꓼ ꓡ ꓢꓲꓽ ꓫꓬ ꓕꓳ ꓗꓳ ꓡꓰ ꓐꓯˍ꓿ ꓖꓳ ꓟ ꓑꓶꓸ ꓓꓴ ꓕꓲ ꓑ ꓵ ꓗꓷ ꓓꓴ ꓮ ꓬꓲ ꓢꓴ ꓝꓮꓲ ꓕꓲ ꓵ ꓪ ꓡꓰ ꓙꓽ ꓟꓳ ꓫꓵ ꓟꓽ ꓵ ꓪ ꓡꓰ ꓫꓵ ꓔ ꓟ ꓥ꓿ ꓖꓳ ꓟ ꓑꓶꓸ ꓓꓴ ꓣꓳ ꓠꓬ ꓪꓴ-ꓢ ꓔꓯ ꓙꓲ ꓖꓴ ꓢꓲ ꓠꓬꓲ ꓣꓳ ꓪꓴ-ꓢ ꓠꓲꓹ ꓟ ꓟꓽ ꓫꓸ ꓡꓰ ꓠꓹ ꓟ ꓪꓴ-ꓢ ꓠꓲ ꓥ ꓟꓲ ꓕꓲ ꓟ ꓔꓯ ꓚꓰꓼ ꓟ ꓥꓪ ꓟꓽ ꓙꓽ ꓖꓴ ꓳ ꓥ ꓚꓰꓼ ꓙꓳ ꓥ ꓕꓲ ꓣꓳ ꓟ ꓔꓯ ꓥ ꓫꓬꓹ ꓖꓶ ꓔ ꓟ ꓢꓯꓼ ꓪꓽ ꓖꓶ ꓔ ꓟ ꓢꓯꓼ ꓦ ꓧꓳꓽ ꓖꓶ ꓔ ꓟ ꓕꓲ ꓟ ꓬꓲ ꓬꓲ ꓤ ꓬꓲ ꓓꓳꓽ ꓟ ꓙꓲ ꓗꓪ ꓢꓯꓼ ꓪꓽ ꓧꓳꓽ ꓖꓶ ꓔ ꓟ ꓗꓪ ꓖꓶ ꓥ ꓚꓲ ꓛꓬ ꓠꓲꓹ ꓟ ꓟꓽ ꓫꓸ ꓥ ꓔꓯ ꓢꓯꓼ ꓪꓽ ꓖꓶ ꓡ ꓥ꓾ ꓥ ꓐꓱ ꓶ ꓬꓲ ꓙꓲ ꓖꓶ ꓥ꓾ ꓥꓪ ꓔꓯ ꓫꓵꓸ ꓖꓶ ꓓꓴ ꓕꓱ ꓠꓽ ꓥ꓾ ꓥꓪ ꓠꓲꓹ ꓡꓶꓽ ꓒꓵꓽ ꓛꓳ ꓥ ꓐꓯ ꓢꓲ ꓠꓬꓲ ꓪꓴ-ꓢ ꓗꓹ ꓛꓲ ꓡꓰ ꓠꓽ ꓟ ꓠꓽ ꓬꓲ ꓙꓲ ꓪꓴ-ꓢ ꓔꓯ ꓖꓴ ꓢꓲ ꓠꓬꓲ ꓮ ꓠꓬꓲ ꓪꓴꓽ ꓧꓶ ꓐꓯ ꓥ ꓟꓲ ꓣꓳ ꓠꓬ ꓪꓴ-ꓢ ꓐꓯ ꓘꓶ ꓵ ꓟ ꓗꓪ ꓪꓴ-ꓢ ꓠꓲꓹ ꓡꓶꓽ ꓛꓳ ꓟ ꓗꓪ ꓪꓽ ꓘꓴ ꓦꓲ ꓗꓪ ꓡ ꓟ ꓗꓪ ꓢ ꓠꓬꓲ ꓛꓳꓽ ꓠꓬꓲ ꓢꓲ ꓒꓽ ꓠꓬꓲ ꓢꓲ ꓒꓽ ꓔꓯ ꓫꓱꓸ ꓖꓴ ꓓꓴ ꓕꓱ ꓡ ꓟ ꓗꓪ ꓪ ꓜꓲ ꓠꓲꓹ ꓡꓱ ꓡꓯ ꓪ ꓜꓲ ꓢꓯꓼ ꓕꓴ ꓡꓯ ꓖꓳ ꓕꓯ ꓪꓴ-ꓢ ꓘꓶꓸ ꓗꓹ ꓛꓲ ꓥ꓿ ꓪꓴ-ꓢ ꓠꓲꓹ ꓟ ꓟꓽ ꓫꓸ ꓡꓰ ꓐꓯ ꓠꓴ ꓟ ꓟꓸ ꓟꓲ ꓕꓱ ꓕꓲ ꓝꓲꓸ ꓗꓪ ꓐꓰ ꓣꓳ ꓔꓯ ꓐꓯ ꓟꓸ ꓖꓶ ꓡ ꓥ꓿ ꓖꓳ ꓟ ꓑꓶꓸ ꓓꓴ ꓪꓴ-ꓢ ꓠꓲꓹ ꓟ ꓟꓽ ꓫꓸ ꓡꓰ ꓠꓽ ꓟ ꓣꓳ ꓕꓲ ꓣꓳ ꓡꓰ ꓕꓲ ꓣꓳ ꓠꓽ ꓠꓲ ꓣꓳ ꓠꓽ ꓠꓲ ꓪꓴ-ꓢ ꓠꓲꓹ ꓡꓶꓽ ꓔꓯ ꓛꓳ ꓠ ꓗꓹ ꓥ꓿ ꓖꓳ ꓟ ꓑꓶꓸ ꓓꓴ ꓥꓶˍ ꓟ ꓬꓰˍ ꓟ ꓓꓴꓽ ꓙꓽˍ ꓟ ꓮꓽ ꓙꓵ ꓚꓴꓽ ꓣꓱꓽ ꓓꓶꓽˍ ꓟ ꓮꓽ ꓙꓵ ꓠꓽ ꓪꓴ-ꓢ ꓢꓷꓸ ꓖꓴ꓿ ꓞꓳ ꓤ ꓟꓽ ꓢꓷꓸ ꓡꓰ ꓣꓳ ꓠꓲꓹ ꓟ ꓗꓪ ꓚꓴꓽ ꓣꓱꓽ ꓓꓶꓽ ꓔ ꓥ ꓐꓱ ꓶˍ ꓡꓰ ꓓꓶꓽ ꓔ ꓢꓲ ꓠꓲꓹ ꓕꓲ ꓘꓳꓼ ꓗꓪ ꓡꓰ ꓓꓶꓽ ꓔ ꓥ ꓕꓲ ꓦꓲ ꓐꓱ ꓶ ꓠꓲꓹ ꓟ ꓗꓪ ꓡꓰ ꓓꓶꓽ ꓔ ꓢꓴ ꓔꓯ ꓟꓽ ꓐꓯ ꓖꓶˍ ꓡꓰ ꓟ ꓥ꓿ ꓚꓲ ꓛꓬ ꓕꓲ ꓔꓴ ꓗꓷ ꓔ ꓡꓰ ꓖꓳ ꓡꓱ ꓥ ꓟꓲ ꓪꓴ-ꓢ ꓠꓽ ꓣꓳ ꓓꓴꓽ ꓙꓽˍ ꓟ ꓮꓽ ꓙꓵ ꓔꓯ ꓢꓷꓸ ꓢꓴ ꓥ ꓙꓳ꓿ ꓖꓳ ꓟ ꓑꓶꓸ ꓓꓴ ꓣꓳ ꓓꓴꓽ ꓙꓽˍ ꓟ ꓥ ꓟꓲ ꓪꓴ-ꓢ ꓠꓲꓹ ꓡꓶꓽ ꓔꓯ ꓧꓳꓽ ꓡꓰ ꓠꓽ ꓟ ꓓꓴꓽ ꓙꓽ ꓡꓯ ꓥ꓿ ꓣꓳ ꓬꓰˍ ꓟ ꓣꓳ ꓓꓴꓽ ꓙꓽˍ ꓟ ꓬꓲ ꓓꓳ ꓡ ꓟ ꓬꓰˍ ꓟ ꓙꓵ ꓪꓴ-ꓢ ꓠꓲꓹ ꓡꓶꓽ ꓔꓯ ꓧꓳꓽ ꓠꓽ ꓟ ꓓꓴꓽ ꓙꓽ ꓡꓯ꓿ ꓪꓴ-ꓢ ꓗꓹ ꓛꓲ ꓡꓰ ꓠꓽ ꓟ ꓓꓴꓽ ꓙꓽ ꓡꓯ꓿ ꓪꓴ-ꓢ ꓠꓲꓹ ꓟ ꓟꓽ ꓫꓸ ꓡꓰ ꓠꓽ ꓟ ꓣꓳ ꓓꓴꓽ ꓙꓽ ꓚꓱꓹ ꓗꓪˍ ꓟꓲ ꓪꓴ-ꓢ ꓠꓲꓹ ꓡꓶꓽ ꓗꓪ ꓙꓳˍ ꓟ ꓡꓰ ꓐꓰ ꓒꓵꓽ ꓛꓳ ꓐ ꓡ ꓠꓽ ꓟ ꓣꓳ ꓕꓱ ꓡꓱ ꓢꓯꓼ ꓕꓴ ꓓꓴ ꓬꓰ ꓡꓯ꓿ ꓕꓲ ꓚ ꓟꓲ ꓕꓳ ꓶ 28 ꓕꓱ 9 ꓝꓲ ꓬꓲ ꓧꓳꓽ ꓧꓪꓽ ꓠꓬ ꓠꓲꓹ ꓟ ꓥ ꓕ ꓑꓳꓸ ꓔꓯ ꓧꓪ ꓟꓲ ꓠꓬꓲ ꓢꓲ ꓓꓴꓽ ꓙꓽ ꓔ ꓟ ꓚꓴꓽ ꓬꓲꓹ ꓓꓶꓽˍ ꓟ ꓥ ꓕ ꓑꓳꓸ ꓔꓯ ꓙꓽ ꓜꓽ ꓡꓳ꓿ ꓠꓴ ꓬꓲ ꓔꓯ ꓧꓪ ꓐꓷˍ ꓠꓬ ꓠꓴ ꓬꓲ ꓔꓯ ꓧꓪ ꓟꓶˍ ꓥꓳ꓿ ꓠꓴ ꓬꓲ ꓔꓯ ꓠꓶꓽ ꓙꓰ ꓐꓷˍ ꓠꓬ ꓠꓴ ꓬꓲ ꓔꓯ ꓬꓲ ꓠꓴ ꓔꓯ ꓠꓶꓽ ꓡ ꓥꓳ꓿ ꓬꓲ ꓡꓰ ꓠꓴ ꓬꓲ ꓔꓯ ꓧꓹ ꓗꓷ ꓐꓷˍ ꓠꓬ ꓬꓲ ꓔꓯ ꓡꓳ ꓗꓷ ꓐꓷˍ ꓠꓬ ꓬꓲ ꓡꓰ ꓠꓴ ꓔꓯ ꓕꓲ ꓞꓲꓼ ꓕꓲ ꓑ ꓡꓳ ꓗꓷˍ ꓥꓳ ꓕꓱ ꓡꓱ ꓐꓯˍ꓿ ꓕꓲ ꓚ ꓟꓲ ꓕꓳ ꓶ 28 ꓕꓱ 9 ꓝꓲ ꓗꓪ ꓖꓳ ꓟ ꓑꓶꓸ ꓓꓴ ꓪꓴ-ꓢ ꓡꓰ ꓟꓽ ꓡꓳ ꓗꓷ ꓡ ꓠꓹ ꓟ ꓣꓳ ꓠꓬ ꓬꓲ ꓔꓯ ꓧꓪ ꓡꓯ꓾ ꓬꓲ ꓔꓯ ꓕꓲ ꓙꓰ ꓡꓯ꓾ ꓬꓲ ꓐꓯ ꓘꓶ ꓠ ꓠꓹ ꓡꓯ꓾ ꓬꓲ ꓠꓲꓹ ꓡꓶꓽ ꓛꓳ ꓡꓯ꓿ ꓬꓲ ꓔꓯ ꓟꓽ ꓧꓪ ꓐꓹ ꓕꓽ ꓠꓽ ꓬꓲ ꓖꓶ ꓠꓴ ꓔꓯ ꓟꓽ ꓧꓪ ꓡ ꓙꓳ ꓕꓱ꓿ ꓠꓴ ꓪꓴ-ꓢ ꓔꓯ ꓟꓽ ꓕꓲ ꓖꓶ ꓕꓽ ꓪꓴ-ꓢ ꓖꓶ ꓠꓴ ꓔꓯ ꓟꓽ ꓕꓲ ꓡ ꓕꓱ ꓡꓱ ꓐꓯˍ꓿ ꓣꓳ ꓔꓯ ꓟꓽ ꓕꓲ ꓡ ꓙꓳ꓿ ꓖꓳ ꓟ ꓑꓶꓸ ꓓꓴ ꓕꓲ ꓗꓪ ꓕꓲ ꓚ ꓟꓲ ꓕꓳ ꓶ 28 ꓕꓱ 9 ꓝꓲ ꓗꓪ ꓣꓳ ꓠꓬ ꓬꓲ ꓧꓳꓽ ꓧꓪꓽ ꓔꓯ ꓕꓲ ꓙꓰ ꓢꓴ ꓒꓬꓱꓼ ꓡ ꓝꓲ꓿ ꓣꓳ ꓓꓴꓽ ꓙꓽ ꓟ ꓮꓽ ꓙꓵ ꓔꓯ ꓪꓴ-ꓢ ꓙꓽ ꓜꓲꓼ꓾ ꓣꓳ ꓚꓴꓽ ꓣꓱꓹ ꓓꓶꓽ ꓔ ꓟ ꓮꓽ ꓙꓵ ꓔꓯ ꓪꓴ-ꓢ ꓙꓽ ꓜꓲꓼ ꓙꓳ꓿ ꓪꓴ-ꓢ ꓢꓷꓸ ꓙꓳ꓿ ꓞꓳ ꓤ ꓠꓽ ꓟꓽ ꓢꓷꓸ ꓐꓰ ꓖꓶ ꓪꓴ-ꓢ ꓢꓷꓸ꓿ ꓕꓲ ꓟꓽ ꓡꓰ ꓟꓸ ꓬꓲ ꓟꓽ ꓢꓷꓸ ꓡꓯ꓾ ꓥ ꓫꓵꓽ ꓬꓰˍ ꓟ ꓡꓰ ꓬꓲ ꓟꓽ ꓢꓷꓸ꓾ ꓥ ꓡꓰ ꓬꓰˍ ꓟ ꓖꓶ ꓥ ꓡꓰ ꓓꓴꓽ ꓙꓽ ꓟ ꓬꓲ ꓟꓽ ꓢꓷꓸ ꓕꓽ ꓐꓯ ꓪꓴ-ꓢ ꓢꓷꓸ ꓙꓳ꓿ ꓣꓳ ꓓꓴꓽ ꓙꓽ ꓟ ꓮꓽ ꓙꓵ ꓣꓳ ꓚꓴꓽ ꓣꓱꓹ ꓓꓶꓽ ꓔ ꓟ ꓮꓽ ꓙꓵ ꓪꓴ-ꓢ ꓢꓷꓸ ꓥ꓿ ꓖꓳ ꓟ ꓑꓶꓸ ꓓꓴ ꓠꓴ ꓚꓴꓽ ꓣꓱꓹ ꓓꓶꓽ ꓟ ꓙꓲˍ ꓟ ꓗꓪ ꓓꓴꓽ ꓙꓽ ꓢꓲ ꓪꓴ-ꓢ ꓔꓯ ꓕꓲ ꓙꓰ ꓠꓹ ꓟ꓾ ꓪꓴ-ꓢ ꓠꓲꓹ ꓡꓶꓽ ꓧꓪ ꓠꓹ ꓟ ꓕꓱ ꓡꓱ ꓬꓰˍ ꓠꓬ ꓪꓴ-ꓢ ꓠꓴ ꓔꓯ ꓕꓲ ꓡ ꓥꓳ꓾ ꓪꓴ-ꓢ ꓥꓪ ꓔꓯ ꓕꓲ ꓡ ꓥꓳ꓾ ꓥꓪ ꓔꓯ ꓧꓪ ꓡ ꓥꓳ꓿ ꓟꓽ ꓥ ꓢꓲ ꓠꓬꓲ ꓪꓴ-ꓢ ꓠꓲꓹ ꓡꓶꓽ ꓔꓯ ꓟꓽ ꓥ ꓥ ꓠꓱꓸ ꓐꓯꓼ ꓕꓲ ꓛꓱꓽ ꓗꓪ ꓖꓲ ꓐꓷˍ ꓠꓬ ꓪꓴ-ꓢ ꓡꓰ ꓠꓴ ꓔꓯ ꓕꓲ ꓞꓲꓼ ꓕꓲ ꓑ꓾ ꓥꓪ ꓔꓯ ꓕꓲ ꓞꓲꓼ ꓕꓲ ꓑ ꓡꓳ ꓗꓷ ꓡ ꓥꓳ ꓕꓱ ꓡꓱ ꓐꓯˍ꓿ ꓪꓴ-ꓢ ꓡꓰ ꓕꓲ ꓞꓲꓼ ꓕꓲ ꓑ ꓡꓳ ꓗꓷ ꓡ ꓕꓯ ꓫꓸ ꓙꓵ ꓓꓴ ꓥꓳ꓾ ꓠꓲꓹ ꓟ ꓫꓸ ꓓꓴ ꓥꓳ꓿ ꓖꓳ ꓡꓱ ꓟꓽ ꓗꓷ ꓡꓰ ꓠꓹ ꓟ ꓪꓴ-ꓢ ꓡꓰ ꓣꓳ ꓔꓯ ꓟꓸ ꓡꓳ ꓗꓷ ꓡ ꓠꓹ ꓟ ꓣꓳ ꓚꓴꓽ ꓣꓱꓹ ꓓꓶꓽˍ ꓟ ꓮꓽ ꓙꓵ꓾ ꓣꓳ ꓙꓽ ꓜꓲꓼˍ ꓟ ꓮꓽ ꓙꓵ ꓠꓯ ꓪꓴ-ꓢ ꓠꓲꓹ ꓒꓴˍ ꓟ ꓠꓯꓸꓼ ꓗꓪ ꓚꓴꓽ ꓣꓱꓹ ꓓꓶꓽ ꓓꓴꓽ ꓙꓽ ꓧꓪꓸ ꓛꓲꓽ ꓢꓲ ꓠꓬꓲ ꓪꓴ-ꓢ ꓠꓲꓹ ꓡꓶꓽ ꓔꓯ ꓛꓳ ꓠꓹ ꓟ꓾ ꓪꓴ-ꓢ ꓡꓰ ꓟꓸ ꓡꓳ ꓗꓷ ꓠꓹ ꓟ꓾ ꓪꓴ-ꓢ ꓟꓲꓽ ꓙꓬ ꓗꓪ ꓕꓲ ꓙꓰ ꓠꓹ ꓟ ꓣꓳ ꓐꓴ ꓬꓲꓼ ꓡꓯ ꓐꓯ ꓓꓴ ꓟ ꓥ ꓪ꓿ ꓝꓮꓲ ꓕꓲ ꓝꓲ ꓬ-ꓗꓴ 4 ꓕꓱ 8 ꓝꓲ ꓪꓴ-ꓢ ꓔꓯ ꓕꓲ ꓙꓰ ꓖꓳ ꓡꓱ ꓠꓬꓲ ꓬꓲˍ ꓟꓲ ꓠꓴ ꓔꓯ ꓕꓲ ꓡ ꓥꓳ꓿ ꓝꓴꓲ ꓙꓳ ꓢꓴ ꓐꓴꓳ ꓠꓴ ꓪꓽ ꓡꓯꓼ ꓒꓯꓹ ꓔꓯ ꓞꓲꓽ ꓫꓬ ꓡꓰ ꓝꓲ꓾ ꓠꓲꓹ ꓟ ꓠꓬꓲꓽ ꓔꓱꓹ ꓣꓱꓽ ꓢꓴ ꓐꓴꓳ ꓠꓴ ꓪꓽ ꓠꓲꓹ ꓟ ꓔꓯ ꓞꓲꓽ ꓫꓬ ꓡꓰ ꓝꓲ꓿ ꓕꓱ ꓗꓪ ꓬ-ꓗꓴ ꓢꓲ ꓒꓽ ꓬꓰ-ꓢꓴ ꓠꓬꓲ ꓤ ꓬ-ꓗꓴ ꓠꓲꓽ ꓖꓶ ꓕꓱ ꓡꓱ ꓐꓯˍ ꓥ꓿ ꓪꓴ-ꓢ ꓔꓯ ꓕꓲ ꓙꓰ ꓡꓯ ꓣꓳ꓿ ꓣꓳ ꓡꓯꓼ ꓒꓯꓹ ꓗꓪ ꓐꓰ ꓬꓰ ꓥꓳ ꓬꓰ ꓞꓳ ꓡꓰˍ ꓟ ꓮꓽ ꓙꓵ ꓔꓯ ꓞꓲꓽ ꓫꓬ ꓡꓰ ꓝꓲ꓾ ꓬꓰ-ꓢꓴ ꓫꓵꓽ ꓗꓪ ꓐꓰ ꓞꓲꓽ ꓫꓬ ꓡꓰ ꓝꓲ꓿ ꓕꓲ ꓗꓪ ꓗꓪ ꓠꓽ ꓗꓷ ꓣꓳ ꓠꓲꓹ ꓟ ꓠꓬꓲꓽ ꓔꓱꓹ ꓣꓳˍ ꓟ ꓢꓴ ꓔꓯ ꓮꓽ ꓔꓳ ꓓꓴꓽ ꓙꓽˍ ꓟ ꓪꓴ-ꓢ ꓐꓯ ꓘꓶꓽ ꓗꓪ ꓠ ꓠꓹ ꓡ ꓕꓽ ꓠꓽ ꓙꓲ ꓚꓲ ꓦ ꓡꓱ ꓔꓲꓽ ꓔ ꓪ ꓡꓰ ꓦ ꓑ ꓗꓪ ꓐꓰ ꓓꓳ ꓙꓰˍ ꓐꓯ ꓢꓴ ꓔꓯ ꓟꓽ ꓥ ꓟꓽ ꓥ ꓕꓲ ꓫꓵꓽ ꓚ ꓢꓴ ꓘꓽ ꓚ ꓢꓴ ꓪꓴ-ꓢ ꓤ ꓠꓱ ꓟꓽ ꓥ ꓪ ꓡꓰ ꓕꓱ ꓡꓱ ꓠꓲꓹ ꓟ ꓠꓬꓲꓽ ꓔꓱꓹ ꓣꓳ ꓢꓴ ꓠꓬꓲꓽ ꓒꓳꓹ ꓠꓬꓲꓽ ꓫꓵꓽ ꓬꓰ ꓢꓴ ꓔꓯ ꓠꓲꓹ ꓟ ꓟ ꓢꓲꓽ ꓫꓬ ꓡꓰ ꓝꓲ꓿ ꓣꓳ ꓠꓲꓹ ꓟ ꓕꓲ ꓫꓬ ꓬꓰ ꓪꓴ-ꓢ ꓠꓲꓹ ꓡꓶꓽ ꓔꓯ ꓛꓳ ꓡꓯ꓿ ꓣꓳ ꓠꓲꓹ ꓟ ꓔꓯ ꓢꓲꓽ ꓫꓬ ꓡꓰ ꓝꓲ꓿ ꓣꓳ ꓡꓯꓼ ꓠꓯꓼ ꓒꓯꓹ ꓔꓯ ꓢꓲꓽ ꓫꓬ ꓡꓰ ꓝꓲ꓿ ꓬꓰ-ꓢꓴ ꓫꓵꓽ ꓗꓪ ꓐꓰ ꓢꓲꓽ ꓫꓬ ꓡꓰ ꓝꓲ꓿ ꓪꓴ-ꓢ ꓐꓯ ꓘꓶꓽ ꓗꓪ ꓐꓰ ꓔꓱꓹ ꓡꓰ ꓝꓲ꓿ ꓪꓴ-ꓢ ꓐꓯ ꓘꓶꓽ ꓐꓯ ꓙꓽ ꓕꓯ ꓪꓴ-ꓢ ꓐꓯ ꓘꓶꓽ ꓗꓪ ꓐꓰ ꓔꓱꓹ ꓡꓰ ꓝꓲ꓿ ꓪꓴ-ꓢ ꓠꓲꓹ ꓒꓴˍ ꓟ ꓕꓱ ꓟ ꓥꓳ꓿ ꓖꓳ ꓟ ꓑꓶꓸ ꓓꓴ ꓪꓴ-ꓢ ꓠꓲꓹ ꓟ ꓟꓽ ꓫꓸ ꓡꓰ ꓠꓹ ꓟ꓾ ꓪꓴ-ꓢ ꓠꓲꓹ ꓡꓶꓽ ꓛꓳ ꓠꓹ ꓟ꓾ ꓣꓳ ꓚꓲ ꓛꓬ ꓠꓲꓹ ꓡꓶꓽ ꓟꓽ ꓗꓷ ꓡꓰ ꓠꓹ ꓟ꓾ ꓣꓳ ꓓꓴꓽ ꓙꓽ ꓟ ꓪꓴ-ꓢ ꓠꓲꓹ ꓡꓶꓽ ꓔꓯ ꓟꓽ ꓧꓪ ꓟ ꓙꓵ ꓔꓯ ꓢꓲꓽ ꓫꓬ ꓡꓰ ꓝꓲ꓿ ꓠꓽ ꓗꓷ ꓖꓳ ꓡꓱ ꓢꓲ ꓔꓱꓹ ꓔꓱꓹ ꓪꓴ-ꓢ ꓐꓯ ꓘꓶꓽ ꓗꓪ ꓙꓳˍ ꓟ ꓔꓯ ꓒꓵꓽ ꓛꓳ ꓙꓰ ꓡꓯ ꓐꓯˍ ꓟ ꓕꓱ ꓟ ꓥ ꓡꓳ꓿ ꓝꓮꓲ ꓕꓲ ꓝꓲ 1 ꓢ-ꓟꓴ-ꓬꓲ 16 ꓕꓱ 7 ꓝꓲ꓾ ꓬꓲ ꓧꓳꓽ ꓧꓪ ꓠꓽ ꓡ ꓞꓳ ꓠꓲꓹ ꓟ ꓔꓯ ꓡꓳꓸ ꓔꓬ ꓡꓳ ꓕꓯ꓾ ꓪꓴ-ꓢ ꓠꓽ ꓞꓳ ꓤ ꓠꓲꓹ ꓟ ꓔꓯ ꓡꓳꓸ ꓔꓬ ꓐꓯ꓾ ꓞꓳ ꓤ ꓠꓲꓹ ꓟ ꓡꓲ ꓚꓴ ꓬꓲ ꓓꓶꓽ ꓮ ꓡꓲ ꓓꓴꓽ ꓙ ꓐꓯ ꓟ ꓮꓽ ꓙꓵ ꓬꓲ ꓧꓳꓽ ꓧꓪ ꓠꓬ ꓡꓳꓸ ꓢꓴ ꓣꓳ ꓟ ꓟꓳꓻ ꓐꓯ ꓟꓲ ꓪꓴ-ꓢ ꓟꓳꓻ ꓟ ꓑꓶꓸ ꓓꓴ ꓪꓴ-ꓢ ꓤ ꓠꓱ ꓐꓴ ꓠꓬ ꓪꓴ-ꓢ ꓡꓰ ꓥꓳ ꓐꓯ ꓡ ꓠꓹ ꓟ ꓡꓯꓼ ꓟ ꓖꓴ ꓡ ꓠꓹ ꓟ ꓣꓳ ꓠꓬ ꓣꓳ ꓠꓲꓹ ꓟ ꓔꓯ ꓡꓳꓸ ꓢꓴ ꓣꓳ ꓐꓹ ꓐ ꓪꓴ-ꓢ ꓠꓲꓹ ꓡꓶꓽ ꓔꓯ ꓛꓳ ꓙꓰ ꓠꓹ ꓟ ꓠꓲꓹ ꓟ ꓕꓽ ꓙꓬ ꓬꓲ ꓪꓽ ꓜꓲ ꓧꓪꓸ ꓛꓲ ꓢꓲ ꓠꓬꓲ ꓪꓴ-ꓢ ꓠꓲꓹ ꓡꓶꓽ ꓔꓯ ꓛꓳ ꓠꓹ ꓟ ꓣꓳ ꓬꓲ ꓡꓯ ꓐꓯ ꓓꓴ ꓟ ꓬꓲ-ꓢ-ꓬ ꓕꓳ ꓶ 1 ꓕꓱ 16 ꓝꓲ꓾ ꓠꓴ ꓪꓽ ꓠꓬ ꓚꓲ ꓛꓬ ꓔꓯ ꓞꓲꓼ ꓫꓬ ꓡꓰ ꓝꓲ꓾ ꓠꓴ ꓪꓽ ꓥꓶˍ ꓟ ꓟꓲꓽ ꓬꓰˍ ꓟ ꓔꓯ ꓥꓪ ꓒꓬꓱꓽ ꓕꓯ ꓗꓪ ꓐꓰ ꓣꓴ ꓦ ꓗꓷ꓾ ꓥꓶˍ ꓟ ꓬꓰˍ ꓟ ꓠꓽ ꓗꓷ ꓕꓱ ꓡꓱ ꓐꓯˍ ꓥ꓿ ꓖꓳ ꓡꓱ ꓢꓲ ꓠꓬꓲ ꓢꓲ ꓒꓽ ꓡꓰ ꓣꓳ ꓔꓯ ꓕꓱ ꓡꓱ ꓐꓯˍ ꓥ꓿ ꓠꓴ ꓪꓽ ꓥꓪ ꓟꓲꓽ ꓙꓬ ꓗꓪ ꓠꓴ ꓪꓽ ꓚꓲ ꓛꓬ ꓔꓯ ꓢꓲꓽ ꓫꓬ ꓡꓰ ꓝꓲ꓾ ꓠꓴ ꓪꓽ ꓥꓶˍ ꓟ ꓟꓲꓽ ꓬꓰˍ ꓟ ꓥꓪ ꓒꓬꓱꓽ ꓕꓯ ꓗꓪ ꓐꓰ ꓣꓴ ꓦ ꓗꓷ꓾ ꓥꓶˍ ꓟ ꓟꓲꓽ ꓬꓰˍ ꓟ ꓕꓱ ꓟ ꓠꓽ ꓗꓷ꓾ ꓥꓶˍ ꓟ ꓟꓲꓽ ꓬꓰˍ ꓟ ꓪꓴ-ꓢ ꓟꓽ ꓠꓴˍ꓾ ꓥꓶˍ ꓟ ꓟꓲꓽ ꓬꓰˍ ꓟ ꓔꓯ ꓪꓴ-ꓢ ꓡꓰ ꓞꓲꓼ ꓫꓬ ꓡꓰ ꓝꓲ꓾ ꓪꓴ-ꓢ ꓒꓬꓱꓽ ꓕꓯ ꓗꓪ ꓐꓰ ꓣꓴ ꓦ ꓗꓷ꓾ ꓪꓴ-ꓢ ꓔꓱꓹ ꓠꓬꓲ ꓟꓽ ꓓ꓾ ꓪꓴ-ꓢ ꓛꓳꓽ ꓟꓽ ꓓ꓿ ꓖꓳ ꓟ ꓑꓶꓸ ꓓꓴ ꓣꓳ ꓠꓬ ꓥꓶˍ ꓟ ꓟꓲꓽ ꓬꓰˍ ꓟ ꓠꓽ ꓗꓷ ꓟꓽ ꓥ ꓠꓬ ꓪꓴ-ꓢ ꓠꓲꓹ ꓟ ꓫꓸ ꓡꓰˍ ꓥꓳ꓿ ꓣꓳ ꓥꓶˍ ꓟ ꓟꓲꓽ ꓬꓰˍ ꓟ ꓥꓶˍ ꓟ ꓟꓽ ꓙꓲˍ ꓟ ꓟꓲꓽ ꓬꓰˍ ꓟ ꓮꓽ ꓙꓵ ꓔꓯ ꓚꓲ ꓛꓬ ꓔꓯ ꓢꓲꓽ ꓫꓬ ꓡꓰ ꓝꓲ ꓕꓯ ꓚꓲ ꓛꓬ ꓔꓯ ꓠꓽ ꓗꓷ ꓢꓲ ꓠꓲꓹ ꓟ ꓡꓶꓸ ꓢꓲ ꓪꓴ-ꓢ ꓠꓲꓹ ꓡꓶꓽ ꓔꓯ ꓛꓳˍ ꓕꓯ ꓪꓴ-ꓢ ꓮꓽ ꓘꓶꓸ ꓗꓹ ꓛꓲˍ ꓥ ꓐꓯ ꓓꓴ ꓟ ꓣꓳ ꓔꓯ ꓕꓱ ꓕꓲ ꓝꓲꓸ ꓗꓪ ꓐꓰˍ ꓟꓲ ꓟꓸ ꓖꓶ ꓡ ꓡꓳ꓿ ꓖꓳ ꓟ ꓑꓶꓸ ꓓꓴ ꓚꓲ ꓛꓬ ꓠꓲꓹ ꓡꓶꓽ ꓬꓰˍ ꓟ ꓮꓽ ꓙꓵ ꓔꓯ ꓠꓽ ꓗꓷ ꓢꓲ ꓠꓬꓲ ꓪꓴ-ꓢ ꓠꓲꓹ ꓟ ꓟꓽ ꓫꓸ ꓡꓰ ꓠꓽ ꓟ ꓣꓳ ꓠꓬ ꓠꓲꓹ ꓡꓶꓸ ꓢꓲꓽ ꓡꓶꓸ ꓕꓲ ꓠꓬꓲ ꓗꓸ ꓠꓯꓸ ꓕꓲ ꓠꓬꓲ ꓦ ꓗꓪ ꓪꓴꓽ ꓡ ꓢꓴ ꓣꓳ ꓬꓰ ꓡꓯ ꓐꓯˍ ꓟ ꓕꓱ ꓕꓲ ꓝꓲꓸ ꓗꓪ ꓐꓰˍ ꓟꓲ ꓣꓳ ꓔꓯ ꓟꓸ ꓖꓶ ꓡ ꓡꓳ꓿ ꓬꓳ-ꓦ ꓕꓳ ꓶ 2 ꓕꓱ 25 ꓝꓲ꓾ ꓮ ꓡꓲ ꓐꓯ ꓠꓬ ꓞꓳ ꓤ ꓠꓯꓸꓼ ꓗꓪ ꓓꓯꓹ ꓟ ꓮꓽ ꓙꓵ ꓬꓲ ꓢꓷꓸˍ ꓠꓬꓲ ꓮꓽ ꓟ ꓟꓲ ꓬꓲ ꓔꓯ ꓢꓷꓸ ꓙ ꓟꓳ ꓙ ꓟꓽ ꓛꓵ ꓕꓱ ꓡꓱ ꓐꓯˍ꓿ ꓞꓳ ꓤ ꓠꓯꓸꓼ ꓗꓪ ꓮꓸ ꓫꓵ ꓙꓳ ꓬꓲ ꓓꓶꓽ ꓔ ꓮꓸ ꓫꓵ ꓙꓳˍ꓾ ꓮ ꓡꓲ ꓡꓳ ꓫꓵ ꓙꓳˍ꓾ ꓬꓲ ꓠꓲꓹ ꓟ ꓫꓵ ꓓꓴꓽ ꓙꓽ ꓐꓯˍ ꓟ ꓪꓴ-ꓢ ꓮꓽ ꓙꓵ ꓢꓷꓸˍ꓾ ꓢꓲ ꓒꓽ ꓬꓰ-ꓢꓴ ꓮꓽ ꓙꓵ ꓢꓷꓸˍ꓿ ꓖꓳ ꓟ ꓑꓶꓸ ꓓꓴ ꓬꓲ ꓔꓯ ꓮꓽ ꓟ ꓟꓲ ꓢꓷꓸ ꓙ ꓟꓶ ꓙ ꓟꓽ ꓛꓵ꓿ ꓮꓽ ꓟ ꓟꓲ ꓮꓸ ꓫꓵ ꓐꓯ ꓟꓸ ꓟꓽ ꓛꓵ꓿ ꓬꓲ ꓮꓽ ꓙꓵ ꓢꓷꓸ ꓣꓳ ꓞꓳ ꓤ ꓕꓲ ꓒꓳꓹ ꓗꓪ ꓠꓽ ꓮꓽ ꓗꓷ ꓐꓯˍ ꓥ꓿ ꓕꓲ ꓣꓳ ꓟ ꓔꓯ ꓦ ꓡꓱ ꓐꓳ ꓓꓻˍ ꓟ ꓣꓳ ꓘꓴ ꓜꓲ ꓞꓳ ꓗꓪ ꓚꓳ ꓖꓶ ꓟꓸ ꓟꓲ ꓢꓳ ꓬꓰ ꓖꓶ ꓟꓸ ꓟꓲ ꓢꓳ ꓗꓪ ꓕꓲ ꓣꓳ ꓟ ꓔꓯ ꓢꓷꓸ ꓙ ꓟꓳ ꓙ ꓢꓷꓸ ꓙ ꓟꓳ ꓙ ꓕꓳ ꓶ ꓟ ꓐꓳ ꓖꓶ ꓡꓯ ꓕꓱ ꓡꓱ ꓐꓯˍ ꓥ꓿ ꓕꓲ ꓟ ꓞꓳ ꓙꓲ ꓥ꓾ ꓕꓲ ꓟ ꓥ ꓠꓴ ꓦ ꓡꓱ ꓐꓳˍ ꓥ꓾ ꓕꓱ ꓕꓲ ꓥ ꓠꓴ ꓘꓴ ꓜꓲ ꓞꓳ ꓗꓪ ꓚꓳ ꓝꓲ ꓩꓴ ꓡꓳ ꓫꓵꓽ ꓥ ꓐꓯ ꓓꓴ ꓟ ꓥꓳ ꓡꓰ꓿ ꓟꓲꓽ ꓬꓰ ꓖꓴ ꓗꓪ ꓖꓶ ꓬꓲ ꓓꓽ ꓟ ꓟꓲꓽ ꓬꓰ ꓖꓴ ꓗꓪ ꓗꓷ ꓡꓰ ꓐꓯ ꓟ ꓥ꓿ ꓬꓲ ꓓꓽ ꓟ ꓟꓲꓽ ꓬꓰ ꓖꓴ ꓗꓪ ꓗꓷ ꓡꓰ ꓐꓯ ꓠꓴ ꓪꓽ ꓘꓴ ꓜꓲ ꓞꓳ ꓗꓪ ꓚꓳ꓾ ꓠꓴ ꓪꓽ ꓘꓹ ꓗꓪ ꓚꓳ꓾ ꓠꓴ ꓪꓽ ꓚꓲ ꓝꓲ ꓗꓪ ꓚꓳ ꓘꓹ ꓕꓳ ꓶ ꓠꓴ ꓠꓬ ꓦ ꓡꓱ ꓐꓳ ꓓꓻ ꓐꓯˍ ꓟ ꓕꓳ ꓶ ꓐꓳ ꓖꓶ ꓡꓯ ꓕꓱ ꓡꓱ ꓐꓯˍ ꓥ꓿ ꓞꓳ ꓤ ꓔꓯ ꓠꓬꓲ ꓪꓴꓸ ꓡꓰ ꓐꓯ ꓠ ꓔꓳ ꓫꓵ꓾ ꓞꓳ ꓤ ꓔꓯ ꓠꓬꓲ ꓘꓹ ꓙ ꓢꓴ꓾ ꓬꓲꓻ ꓙ ꓔꓳꓹ ꓙ ꓢꓴ꓾ ꓢꓷꓸ ꓙ ꓟꓳ ꓙ ꓢꓴ꓾ ꓮꓽ ꓟꓬꓹ ꓙꓳ ꓙꓬ ꓮꓸ ꓫꓵ ꓟꓲ ꓬꓰ ꓡꓰ ꓖꓳ ꓡꓱ ꓥ ꓟꓲ ꓢꓲ ꓒꓽ ꓬꓰ-ꓢꓴ ꓔꓯ ꓮꓽ ꓙꓵ ꓢꓷꓸ꓾ ꓪꓴ-ꓢ ꓮꓽ ꓙꓵ ꓢꓷꓸ꓾ ꓣꓳ ꓠꓲꓹ ꓟ ꓮꓽ ꓙꓵ ꓢꓷꓸ꓾ ꓞꓳ ꓤ ꓠꓲ ꓢꓷꓸ ꓙ ꓟꓳ ꓙ ꓟꓽ ꓛꓵ ꓙꓳ꓿ ꓞꓳ ꓤ ꓠꓲ ꓢꓷꓸ ꓙ ꓟꓳ ꓙ ꓟꓽ ꓐ ꓡ꓾ ꓢꓷꓸ ꓙ ꓟꓳ ꓙ ꓟꓽ ꓛꓵ꓿ ꓣꓳ ꓠꓲꓹ ꓟ ꓗꓪ ꓮꓸ ꓫꓵ ꓓꓯꓹ ꓟ ꓬꓲ ꓮꓽ ꓙꓵ ꓢꓷꓸ ꓥ ꓐꓯꓳ꓿ ꓕꓲ ꓘꓳ ꓡꓱ ꓕꓳ ꓕꓳ ꓡꓲ ꓕꓱ ꓞꓲ ꓫꓵꓽ ꓗꓷ ꓝꓲ ꓗꓪ ꓝꓲ ꓓꓴ ꓒꓳ-ꓡꓳ ꓡꓰ ꓥ ꓟꓲ ꓕꓲ-ꓟꓳ-ꓕꓲ-ꓪꓴ ꓔꓯ ꓟꓸ ꓟꓲ ꓟꓸ ꓠꓽ ꓟ ꓝꓲ ꓩ ꓕꓯ ꓮ ꓡꓲ ꓐꓯ꓿ ꓕꓲ ꓟ ꓠꓬ ꓥꓪ ꓠꓲꓹ ꓠꓵ ꓟ ꓜꓽ ꓮꓽ ꓘꓶꓸ ꓥꓪ ꓦ ꓡꓱ ꓐꓳˍ ꓟ ꓜꓽ ꓥꓳ ꓐꓯ ꓢꓲ ꓠꓬꓲ ꓟꓸ ꓟꓲ ꓟꓸ ꓠꓽ ꓟ ꓪꓴꓸ ꓡꓰ ꓝꓲ ꓓꓴ ꓒꓳ-ꓡꓳ ꓠꓲ ꓢꓷꓸ ꓙ ꓟꓳ ꓙ ꓢꓲ ꓠꓲ ꓕꓳ ꓶ ꓐꓳ ꓢꓲ ꓠꓲ ꓟꓸ ꓟꓲ ꓟꓸ ꓬꓲ ꓝꓸ ꓥ꓿ ꓖꓳ ꓟ ꓡꓰ ꓐꓰ ꓥꓳ꓿ ꓣꓳ ꓚꓲ ꓛꓬ ꓟꓲ ꓠꓯ ꓡ ꓞꓳ ꓐꓱ ꓶ ꓠꓽ ꓕꓲ ꓟ ꓔꓯ ꓦ ꓡꓱ ꓐꓳˍ ꓥ꓾ ꓕꓲ ꓟ ꓔꓯ ꓦ ꓡꓱ ꓟꓽ ꓐꓳˍ ꓐꓯ ꓠꓴ ꓟ ꓢꓷꓸ ꓙ ꓟꓳ ꓙ ꓘꓶꓽ ꓙꓳˍ ꓕꓽ ꓢꓲ ꓠꓲ ꓢꓴ ꓠꓲ ꓘꓴ ꓣꓴ ꓡ ꓥ꓿ ꓖꓳ ꓟ ꓑꓶꓸ ꓓꓴ ꓣꓳ ꓠꓬ ꓢꓴ ꓡꓰ ꓢꓷꓸ ꓙ ꓟꓳ ꓙ ꓖꓶ ꓡ ꓠꓹ ꓟ ꓣꓳ ꓠꓬ ꓦ ꓡꓱ ꓐꓳˍ ꓟ ꓞꓳ ꓤ ꓪꓴ-ꓢ ꓠꓲꓹ ꓡꓶꓽ ꓗꓪ ꓘꓴ ꓜꓲ ꓞꓳ ꓗꓪ ꓣꓳ ꓚꓲ ꓛꓬ ꓘꓹ ꓗꓪ ꓚꓲ ꓛꓬ ꓦꓲ ꓗꓪ ꓕꓲ ꓟ ꓔꓯ ꓦ ꓡꓱ ꓐꓳˍ ꓐꓯˍ ꓟ ꓢꓴ ꓡꓰ ꓢꓷꓸ ꓙ ꓟꓳ ꓙ ꓖꓶ ꓡ ꓗꓪ ꓛꓲ ꓦ ꓡꓱ ꓐꓳˍ ꓟ ꓞꓳ ꓤ ꓬꓰ ꓠ ꓗꓹ꓿ ꓧꓪ ꓗꓳ ꓓꓱ ꓕꓲ ꓒꓳꓹ ꓗꓪ ꓦ ꓕꓲ ꓒꓳꓹ ꓗꓪˍ ꓟꓲ ꓪꓴ-ꓢ ꓡꓰ ꓕꓲ ꓟ ꓥ ꓥꓪ ꓜꓽ ꓕꓲ ꓟ ꓥꓪ ꓟꓲ ꓕꓲ ꓟ ꓥꓪ ꓔꓯ ꓗꓪ ꓘꓴ ꓣꓴ ꓓꓽ ꓟ ꓥꓪ ꓠꓲꓹ ꓡꓶꓽ ꓛꓳ ꓗꓴꓸ ꓢꓴ ꓥ ꓟꓲ ꓥꓳ ꓥ ꓜꓽ ꓥꓳ ꓐꓯˍ ꓟ ꓪꓴ-ꓢ ꓡꓰ ꓘꓴ ꓣꓴ ꓖꓶ ꓡ ꓠꓹ ꓟ ꓣꓳ ꓠꓬ ꓪꓴ-ꓢ ꓡꓰ ꓢꓷꓸ ꓙ ꓟꓳ ꓙ ꓖꓶ ꓡ ꓠꓹ ꓟ ꓣꓳ ꓠꓬ ꓪꓴ-ꓢ ꓠꓲꓹ ꓡꓶꓽ ꓛꓳ ꓐ ꓡ ꓠꓹ ꓟ ꓣꓳ ꓕꓱ ꓡꓱ ꓢꓯꓼ ꓕꓴ ꓬꓲꓼ ꓓꓴ ꓬꓲ ꓡꓯ ꓐꓯˍ ꓟ ꓣꓳ ꓚꓲ ꓛꓬ ꓠꓬ ꓪꓴ-ꓢ ꓡꓰ ꓢꓷꓸ ꓙ ꓟꓳ ꓙ ꓖꓶ ꓡ ꓟ ꓔꓯ ꓦ ꓡꓱ ꓢꓴ ꓥꓳ꓿ ꓧꓪ ꓗꓳ ꓓꓱꓽ ꓗꓪ ꓢꓷꓸ ꓙ ꓟꓳ ꓙ ꓖꓶ ꓡ ꓟ ꓠꓬ ꓧꓪ ꓕꓲ ꓒꓳꓹ ꓗꓪ ꓦ ꓕꓲ ꓒꓳꓹ ꓗꓪ ꓢꓷꓸ ꓙ ꓟꓳ ꓙ ꓖꓶ ꓡ ꓟ ꓠꓬ ꓪ ꓜꓲ ꓪꓽ ꓟ ꓥꓳ ꓥ꓿ ꓕꓲ ꓟ ꓥꓳ ꓥꓪ ꓔꓯ ꓗꓪ ꓓꓴꓽ ꓡꓯ ꓟꓴ ꓟ ꓔꓶ ꓟꓲ ꓟ ꓔꓶ ꓕꓯ ꓥꓪ ꓔꓯ ꓗꓪ ꓓꓴꓽ ꓡꓯ ꓐꓯˍ ꓟ ꓪꓴ-ꓢ ꓡꓰ ꓣꓳ ꓔꓯ ꓡꓰ ꓘꓴ ꓡ ꓠꓹ ꓟ ꓬꓲ ꓡꓰ ꓢꓷꓸ ꓙ ꓟꓳ ꓙ ꓖꓶ ꓡ ꓥꓳ꓿ ꓕꓲ ꓟ ꓟꓽ ꓢꓷꓸ ꓕꓲ ꓪꓽ ꓟ ꓔꓯ ꓥ ꓟꓽ ꓢꓷꓸ ꓐꓯ ꓕꓽ ꓪꓴ-ꓢ ꓡꓰ ꓢꓷꓸ ꓙ ꓟꓳ ꓙ ꓖꓶ ꓡ ꓟ ꓠꓯꓸꓼ ꓗꓪ ꓣꓳ ꓟꓽ ꓞꓳ ꓙꓳˍ ꓟ ꓑꓶꓸ ꓓꓴ ꓪꓴ-ꓢ ꓠꓲꓹ ꓡꓶꓽ ꓔꓯ ꓟꓽ ꓞꓳ ꓙꓳˍ ꓟ ꓑꓶꓸ ꓓꓴ ꓣꓳ ꓔꓯ ꓢꓲ ꓒꓽ ꓬꓰ-ꓢꓴ ꓡꓰ ꓟꓽ ꓘꓴ ꓣꓴ ꓡ꓿ ꓖꓳ ꓟ ꓑꓶꓸ ꓓꓴ ꓘꓴ ꓣꓴ ꓡ ꓠꓹ ꓟ ꓐꓱ ꓶ ꓠꓬ ꓦꓬꓼ ꓠꓬꓲ ꓙꓳˍ ꓕꓯ ꓣꓳ ꓠꓬ ꓬꓲ ꓠꓲꓹ ꓡꓶꓽ ꓔꓯ ꓛꓳ ꓡꓯ ꓬꓲ ꓔꓯ ꓕꓲ ꓙꓰ ꓡꓯ ꓐꓯˍ ꓟ ꓕꓱ ꓕꓲ ꓝꓲꓸ ꓗꓪ ꓐꓰ ꓥꓳ꓿ ꓠꓬꓲ ꓚꓬꓹ ꓟꓲ ꓕꓳ ꓛꓳ ꓕꓱ ꓢ ꓞꓲ ꓝꓲꓸ ꓗꓪ ꓡ ꓞꓳ ꓠꓲꓹ ꓟ ꓔꓯ ꓢꓷꓸ ꓢꓴ ꓠꓬ ꓠꓴ ꓮ ꓡꓲ ꓥ ꓠꓬꓲ ꓮ ꓡꓲ ꓕꓲ ꓣꓳ ꓔꓯˍ ꓟꓲ ꓬꓲ ꓬꓰ ꓗꓷ ꓟ ꓚꓱꓹ ꓖꓶ ꓬꓲ ꓬꓰ ꓗꓷ ꓟ ꓔꓯ ꓛꓳ ꓢꓲ ꓜꓴꓻ ꓖꓶ ꓕꓱ ꓡꓱ ꓐꓯˍ꓿ ꓕꓱ ꓟ ꓢꓳ-ꓡꓳ-ꓟꓳ ꓪ ꓔꓲ ꓠꓲ ꓪꓽ ꓘꓴ ꓓꓴ ꓟ ꓑ ꓫꓬꓼ ꓐꓱ ꓪꓽ ꓘꓴ ꓓꓴ ꓟ ꓡ ꓞꓳ ꓠꓲꓹ ꓟ ꓔꓯ ꓢꓷꓸ ꓢꓴ ꓠꓽ ꓠꓴ ꓕꓲ ꓣꓳ ꓠꓲ ꓥ ꓟ ꓑꓶꓸ ꓓꓴ ꓮ ꓡꓲ ꓕꓲ ꓣꓳ ꓡꓰ ꓬꓰ ꓟ ꓔꓯ ꓠꓴ ꓜꓴꓻ ꓖꓶ ꓟ ꓐꓯ ꓠꓲ ꓪꓴ-ꓢ ꓔꓯ ꓪꓽ ꓘꓴ ꓢꓳ-ꓡꓳ-ꓟꓳ ꓪ ꓔꓲ ꓠꓲ ꓠꓬꓲ ꓟꓲ ꓡꓰ ꓣꓳ ꓔꓯ ꓪꓽ ꓘꓴ ꓙ ꓢꓴ ꓟꓲꓽ ꓙ ꓟꓲꓽ ꓡꓳꓸ ꓟꓸ ꓢꓴ ꓠꓲ ꓕꓲ ꓣꓳ ꓟ ꓠꓽ ꓬꓲ ꓮ ꓡꓲ ꓬꓲ ꓔ ꓖꓶ ꓥ ꓠꓴ ꓟꓽ ꓢꓷꓸ ꓔ꓿ ꓕꓲ ꓘꓶꓻ ꓠꓻ ꓫꓵꓽꓳ ꓕꓲ ꓠꓽ ꓬꓲ ꓬꓲ ꓔ ꓟ ꓔꓯ ꓐꓹ ꓐ ꓠꓴ ꓢꓷꓸ ꓡꓳ꓿ ꓠꓴ ꓡꓰ ꓖꓼ ꓖꓶ ꓬꓰ ꓖꓶ ꓙ ꓢꓲ ꓠꓲ ꓬꓲ ꓠꓻ ꓓꓴ ꓫꓬꓹ ꓖꓶ ꓣꓳ ꓕꓱ ꓡꓱ ꓪꓽ ꓘꓴ ꓥ ꓟꓸ ꓒ ꓟꓸ ꓟ ꓐꓴ ꓠꓲ ꓞꓳ ꓠꓹ ꓔꓯ ꓕꓲ ꓗꓪ ꓢꓳ-ꓡꓳ-ꓟꓳ ꓪ ꓔꓲ ꓠꓬ ꓮ ꓡꓲ ꓕꓲ ꓣꓳ ꓮ ꓡꓲ ꓬꓰ ꓟ ꓙꓵ ꓠꓲꓹ ꓟ ꓔꓯ ꓟꓳꓻ ꓢꓴ ꓠꓽ ꓠꓴ ꓕꓲ ꓣꓳ ꓮ ꓡꓲ ꓥ ꓠꓬꓲ ꓬꓰ ꓟ ꓙꓵ ꓠꓴ ꓡꓰ ꓬꓰ ꓟ ꓡꓰ ꓐꓰ ꓝꓴꓲ ꓖꓶ ꓕꓱ ꓡꓱ ꓐꓯˍ꓿ ꓣꓳ ꓔꓯ ꓣꓳ ꓬꓰˍ ꓟ ꓡꓰ ꓐꓰ ꓟꓲ ꓠꓯ ꓗꓪ ꓢꓯꓸ ꓔꓬ ꓕꓯ ꓣꓳ ꓬꓰ ꓔꓬ ꓟ ꓙꓵꓽ ꓗꓪ ꓪꓴ-ꓢ ꓡꓰ ꓙꓲˍ ꓟ ꓝꓴꓲ ꓖꓶ ꓡ ꓠꓹ ꓟ ꓣꓳ ꓠꓬ ꓙꓲˍ ꓟ ꓟꓲꓽ ꓬꓰ ꓪꓴ-ꓢ ꓟꓲꓽ ꓬꓰ ꓪꓴ-ꓢ ꓠꓲꓹ ꓡꓶꓽ ꓛꓳ ꓟꓽ ꓙꓲˍ ꓟ ꓝꓴꓲ ꓖꓶ ꓡ ꓕꓽ ꓛꓬꓽ ꓟꓴꓽ ꓗꓪ ꓖꓰ ꓓꓴ ꓪ ꓓꓰ ꓣꓳ ꓮꓸ ꓫꓵ ꓙꓲ ꓖꓴ ꓟꓽ ꓙꓳ꓿ ꓖꓳ ꓟ ꓑꓶꓸ ꓓꓴ ꓣꓳ ꓬꓰˍ ꓟ ꓙꓵꓽ ꓗꓪ ꓙꓲˍ ꓟ ꓗꓪ ꓞꓳ ꓙꓳ ꓠꓹ ꓟ ꓙꓲˍ ꓟ ꓟꓲꓽ ꓬꓰ ꓠꓹ ꓟ ꓪꓴ-ꓢ ꓠꓲꓹ ꓡꓶꓽ ꓛꓳ ꓠꓹ ꓟ ꓣꓳ ꓢꓯꓼ ꓕꓵꓼ ꓡꓯ꓿ ꓣꓳ ꓬꓰˍ ꓟ ꓔꓯ ꓝꓴꓲ ꓖꓶ ꓡ ꓥ꓾ ꓝꓴꓲ ꓖꓶ ꓡ ꓟ ꓗꓪ ꓙꓲˍ ꓟ ꓝꓴꓲ ꓖꓶ ꓡ ꓠꓹ ꓟ ꓣꓳ ꓠꓬ ꓙꓲˍ ꓟ ꓟꓲꓽ ꓬꓰ ꓡꓯ꓿ ꓪꓴ-ꓢ ꓠꓲꓹ ꓡꓶꓽ ꓛꓳ ꓡꓯ ꓐꓯ ꓓꓴ ꓟ ꓕꓱ ꓕꓲ ꓝꓲꓸ ꓗꓪ ꓐꓰ ꓟꓲ ꓣꓳ ꓔꓯ ꓟꓸ ꓖꓶ ꓡ ꓡꓳ꓿ ꓣꓳ ꓟꓸ ꓕꓳ ꓶ 2 ꓕꓱ 16 ꓝꓲ ꓪꓴ-ꓢ ꓡꓰ ꓬꓰ-ꓢꓴ ꓙꓲ-ꓢꓴ ꓗꓪ ꓐꓰ ꓞꓳ ꓤ ꓠꓲꓹ ꓟ ꓗꓪ ꓚꓵ ꓔ ꓟ ꓔꓯ ꓐꓯ ꓟꓴ ꓘꓶꓽˍ ꓟ ꓦꓬꓼ ꓠꓬꓲ ꓗꓪ ꓟꓳꓸ ꓖꓶ ꓡ ꓥꓳ ꓕꓯ ꓚꓵ ꓔ ꓟ ꓔꓯ ꓖꓶ ꓟꓳꓸ ꓖꓶ ꓡ ꓙꓳ꓿ ꓞꓳ ꓤ ꓔꓯ ꓐꓯ ꓟꓽ ꓑꓶꓸ꓾ ꓞꓳ ꓤ ꓟꓲꓽ ꓙꓬ ꓗꓪ ꓐꓯ ꓟꓽ ꓑꓶꓸ꓿ ꓮ ꓕꓲ ꓟ ꓠꓽ ꓥ ꓐꓯˍ ꓐꓯˍ ꓥ ꓫꓸ ꓔꓳ ꓠꓲ ꓥ ꓠꓽ ꓙꓴ ꓠꓲ ꓢꓴ ꓢꓷꓸ ꓬꓰˍ ꓐꓯˍ ꓐꓯ ꓠꓲ ꓚꓵ ꓔ ꓓꓴ ꓟ ꓪꓴ-ꓢ ꓟꓲꓽ ꓙꓬ ꓗꓪ ꓞꓳ ꓤ ꓟꓲꓽ ꓙꓬ ꓗꓪ ꓚꓵ ꓔ ꓐ ꓡ ꓐꓯˍ ꓟꓲ ꓪꓴ-ꓢ ꓟꓲꓽ ꓙꓬ ꓗꓪ ꓚꓵ ꓔ ꓟꓽ ꓐ ꓡ꓿ ꓖꓳ ꓟ ꓑꓶꓸ ꓓꓴ ꓠꓴ ꓥꓪ ꓠꓲꓹ ꓟ ꓧꓪꓸ ꓛꓲ ꓢꓲ ꓢꓯꓼ ꓙꓳˍ ꓕꓯ ꓢꓯꓸ ꓔꓬ ꓕꓯ ꓣꓳ ꓝꓴꓲ ꓬꓰ ꓢꓲ ꓠꓬꓲ ꓪꓴ-ꓢ ꓟꓲꓽ ꓙꓬ ꓗꓪ ꓚꓵ ꓔ ꓟ ꓟꓽ ꓗꓷ ꓡꓰ ꓠꓹ ꓟ ꓪꓴ-ꓢ ꓟꓲꓽ ꓙꓬ ꓗꓪ ꓕꓲ ꓫꓵꓽ ꓡꓰ ꓚꓵ ꓔ ꓟꓽ ꓐ ꓡ꓿ ꓦꓲ ꓐꓬꓱ ꓕꓳ ꓗꓪ ꓐꓯˍ ꓟ ꓡꓰ ꓐꓰ ꓫꓬꓼ ꓫꓬꓼ ꓥꓴ ꓐꓯˍ ꓟ ꓑꓶꓸ ꓓꓴ ꓣꓳ ꓢꓯꓸ ꓔꓬ ꓙꓳ ꓔꓬ ꓕꓯ ꓚꓵ ꓔ ꓟꓽ ꓐ ꓡ ꓟ ꓝꓴꓲ ꓪꓴ-ꓢ ꓟꓲꓽ ꓙꓬ ꓗꓪ ꓚꓵ ꓔ ꓟꓽ ꓐ ꓡ ꓟ ꓝꓴꓲ ꓪꓴ-ꓢ ꓠꓲꓹ ꓡꓶꓽ ꓔꓯ ꓟꓽ ꓧꓪ ꓟ ꓥꓶˍ ꓟ ꓓꓴꓽ ꓙꓽ ꓚꓱꓹ ꓮꓽ ꓙꓵ ꓪꓴ-ꓢ ꓠꓲ ꓖꓽ ꓖꓶ ꓡ ꓠꓹ ꓟ ꓣꓳ ꓢꓯꓸ ꓔꓬ ꓕꓯ ꓪꓴ-ꓢ ꓠꓲꓹ ꓡꓶꓽ ꓔꓯ ꓛꓳ ꓢꓲ ꓠꓬꓲ ꓪꓴ-ꓢ ꓐꓯ ꓘꓶꓽ ꓗꓪ ꓙꓳˍ ꓟ ꓡꓰ ꓐꓰ ꓛꓳ ꓫꓱꓽ ꓙꓰ ꓓꓴ ꓬꓲ ꓡꓯ ꓐꓯ ꓠꓴ ꓟ꓿ ꓟꓳꓻ ꓖꓶ ꓕꓴ ꓕꓳ ꓶ 2 ꓕꓱ 23 ꓝꓲ ꓥꓪ ꓠꓽ ꓠꓴ ꓪꓽ ꓕꓲ ꓣꓳ ꓡꓰ ꓕꓲ ꓣꓳ ꓔꓯ ꓠꓴ ꓪꓽ ꓮ ꓡꓲ ꓬꓰˍ ꓠꓬ ꓖꓳ ꓡꓱ ꓚꓱꓹ ꓖꓶ ꓠꓽ ꓚꓱꓹ ꓖꓶˍ ꓥꓳ ꓕꓱ ꓡꓱ ꓐꓯˍ꓿ ꓣꓳ ꓕꓲ ꓣꓳ ꓡꓰ ꓕꓲ ꓣꓳ ꓮ ꓡꓲ ꓬꓰˍ ꓟ ꓔꓯ ꓚꓱꓹ ꓖꓶ ꓢꓴ ꓥ꓿ ꓮꓸ ꓫꓵ ꓑꓶꓸ ꓓꓴ ꓣꓳ ꓠꓲꓹ ꓟ ꓗꓪ ꓙꓳˍ ꓟ ꓮꓽ ꓙꓵ ꓔꓯ ꓟꓳꓻˍ ꓟ ꓑꓶꓸ ꓓꓴ ꓣꓳ ꓬꓰˍ ꓟ ꓔꓯ ꓚꓱꓹ ꓖꓶ ꓢꓴ ꓥ꓿ ꓪꓴ-ꓢ ꓡꓰ ꓙꓲˍ ꓟ ꓚꓱꓹ ꓖꓶ ꓡ ꓠꓹ ꓟ ꓣꓳ ꓠꓬ ꓢꓯꓸ ꓔꓬ ꓕꓯ ꓙꓲˍ ꓟ ꓟꓲꓽ ꓬꓰ ꓡꓯ꓿ ꓙꓲˍ ꓟ ꓪꓴ-ꓢ ꓠꓲꓹ ꓡꓶꓽ ꓔꓯ ꓛꓳ ꓡꓯ꓿ ꓪꓴ-ꓢ ꓐꓯ ꓘꓶꓽ ꓔꓯ ꓒꓵꓽ ꓛꓳ ꓡꓯ꓿ ꓖꓳ ꓕꓯ ꓠꓬ ꓣꓳ ꓔꓯ ꓙꓲˍ ꓟ ꓝꓴꓲ ꓖꓶ ꓡ ꓥꓳ ꓥ꓿ ꓮ ꓡꓲ ꓬꓰˍ ꓟ ꓡꓲ ꓝꓴꓲ ꓖꓶ ꓡ ꓐꓯ ꓔ ꓣꓳ ꓠꓬ ꓙꓲˍ ꓟ ꓬꓰ ꓕꓯ ꓙꓲˍ ꓟ ꓝꓴꓲ ꓖꓶ ꓡ ꓥꓳ꓿ ꓥꓶˍ ꓟ ꓬꓰ ꓕꓯ ꓥꓶˍ ꓟ ꓝꓴꓲ ꓖꓶ ꓡ ꓥꓳ꓿ ꓥꓶˍ ꓟ ꓕꓱ ꓟ ꓔꓯ ꓠꓲꓹ ꓞ ꓠꓽ ꓗꓷ ꓢꓲ ꓠꓬꓲ ꓣꓳ ꓠꓬ ꓙꓲˍ ꓟ ꓠꓯꓸꓼ ꓗꓪ ꓞꓳ ꓙꓳ ꓓꓴ ꓬꓰ ꓡꓯ ꓐꓯ ꓓꓴ ꓟ ꓥ ꓪ꓿ ꓬꓲ-ꓢ-ꓬ ꓕꓳ ꓶ 66 ꓕꓱ 18 ꓝꓲ ꓮ ꓡꓲꓳ ꓐꓯ ꓠꓬ ꓬꓲ ꓪꓽ ꓬꓰˍ ꓟ ꓗꓪ ꓐꓰ ꓬꓲ ꓪꓽ ꓓꓴꓽ ꓙꓽˍ ꓟ ꓔꓯ ꓥꓪ ꓢꓷꓸˍ ꓡꓳ꓿ ꓬꓲ ꓟ ꓓꓴꓽ ꓙꓽˍ ꓟ ꓮꓽ ꓙꓵ ꓔꓯ ꓪꓴ-ꓢ ꓢꓷꓸˍ ꓥ ꓙꓳ꓿ ꓖꓳ ꓟ ꓑꓶꓸ ꓓꓴ ꓮ ꓡꓲ ꓟꓲ ꓟꓽ ꓢꓷꓸ ꓐꓯˍ ꓟꓲ ꓪꓴ-ꓢ ꓢꓷꓸˍ ꓟ ꓑꓶꓸ ꓓꓴ ꓣꓳ ꓠꓬ ꓪꓴ-ꓢ ꓔꓯ ꓓꓰꓽ ꓙꓳ ꓒꓴ꓾ ꓞꓳ ꓤ ꓔꓯ ꓕꓽ ꓙꓳ ꓒꓴ꓾ ꓞꓳ ꓤ ꓔꓯ ꓕꓽ ꓙꓳ꓾ ꓞꓳ ꓤ ꓠꓬ ꓕꓲ ꓡꓲ ꓟ ꓞꓳ ꓤ ꓥ ꓟ ꓑꓶꓸ ꓓꓴ ꓫꓵꓽ ꓙꓳ ꓧꓪꓽ ꓙꓳ ꓟ ꓥ ꓟ ꓑꓶꓸ ꓓꓴ ꓕꓲ ꓠꓬꓲ ꓛꓳ ꓕꓲ ꓠꓬꓲ ꓛꓬ ꓡꓰ ꓟꓸ ꓒ ꓐꓯ ꓕꓲ ꓡꓰ ꓥꓳ꓾ ꓟꓸ ꓟ ꓐꓯ ꓕꓲ ꓡꓰ ꓥꓳ꓾ ꓘꓴ ꓜꓲ ꓞꓳ ꓐꓯ ꓕꓲ ꓡꓰ ꓥꓳ꓿ ꓖꓳ ꓡꓱˍ ꓟꓲ ꓠꓻ ꓐ ꓕꓲ ꓣꓳ ꓙꓳ ꓒꓴ ꓠꓹ ꓔ ꓟ ꓠꓬ ꓪꓴ-ꓢ ꓥꓳ꓿ ꓪꓴ-ꓢ ꓠꓬ ꓣꓳ ꓠꓯꓸꓼ ꓗꓪ ꓙꓳˍ ꓟ ꓮꓽ ꓙꓵ ꓣꓳ ꓬꓰˍ ꓟ ꓟꓲ ꓮꓽ ꓙꓵ ꓔꓯ ꓪꓴ-ꓢ ꓢꓷꓸˍ ꓟ ꓑꓶꓸ ꓓꓴ ꓞꓳ ꓤ ꓟꓽ ꓟꓳꓻ ꓟꓳꓻ ꓬꓰˍ ꓐꓯˍ ꓟꓲ ꓪꓴ-ꓢ ꓢꓷꓸˍ ꓟ ꓑꓶꓸ ꓓꓴ ꓣꓳ ꓠꓬ ꓧꓪꓸ ꓛꓲ ꓢꓲ ꓠꓬꓲ ꓣꓳ ꓠꓲꓹ ꓟ ꓔꓯ ꓡꓳꓸ ꓔꓬ ꓟ ꓣꓳ ꓐꓹ ꓐ ꓪꓴ-ꓢ ꓠꓲꓹ ꓟ ꓔꓯ ꓠꓲꓹ ꓒꓴ ꓡꓰ ꓝꓲ ꓠꓹ ꓟ ꓣꓳ ꓙꓲˍ ꓟ ꓟꓲ ꓗꓪ ꓪꓴ-ꓢ ꓠꓲꓹ ꓡꓶꓽ ꓗꓪ ꓥꓶˍ ꓟ ꓔꓯ ꓧꓹ ꓖꓰ ꓢꓲ ꓪꓴ-ꓢ ꓠꓲꓹ ꓡꓶꓽ ꓛꓳˍ ꓟ ꓗꓪ ꓣꓳ ꓠꓬ ꓢꓯꓼ ꓕꓴ ꓙꓰ ꓓꓴ ꓬꓰ ꓡꓯ꓿ ꓣꓳ ꓓꓴꓽ ꓙꓲˍ ꓟ ꓗꓪ ꓧꓪꓸ ꓛꓲ ꓢꓲ ꓪꓴ-ꓢ ꓠꓲꓹ ꓡꓶꓽ ꓔꓯ ꓧꓳꓽ ꓡꓰ ꓝꓲ ꓡꓯ ꓐꓯ ꓓꓴ ꓟ ꓟꓴꓽ ꓗꓪ ꓕꓳ ꓶ 44 ꓕꓱ 21 ꓝꓲ ꓪꓴ-ꓢ ꓡꓰ ꓟꓲ ꓓꓳ ꓡ ꓥꓴ ꓟꓽ ꓥ ꓡ꓿ ꓣꓳ ꓬꓰˍ ꓟ ꓮꓽ ꓙꓵ ꓟꓲ ꓓꓳ ꓡ ꓥꓴ꓾ ꓚꓵ ꓔ ꓟ ꓮꓽ ꓙꓵ ꓟꓲ ꓓꓳ ꓡ ꓥꓴ꓾ ꓠꓲꓹ ꓟ ꓗꓪ ꓙꓳˍ ꓟ ꓮꓽ ꓙꓵ ꓟꓲ ꓓꓳ ꓡ ꓥꓴ ꓕꓱ ꓡꓱ ꓐꓯˍ꓿ ꓖꓳ ꓟ ꓑꓶꓸ ꓓꓴ ꓟꓽ ꓟꓲ ꓓꓳ ꓡ ꓟ ꓕꓲ ꓫꓵꓽ ꓡꓰ ꓟꓽ ꓥ꓿ ꓟꓲ ꓓꓳ ꓡ ꓕꓯ ꓙꓲˍ ꓟ ꓟꓲ ꓓꓳ ꓡ ꓠꓹ ꓟ ꓣꓳ ꓢꓯꓼ ꓕꓴ ꓓꓴ ꓬꓰ ꓡꓯ ꓐꓯ ꓓꓴ ꓟ ꓮ ꓡꓲꓳ ꓐꓯ ꓠꓬ ꓬꓲ ꓠꓽ ꓠꓲꓹ ꓟ ꓗꓪ ꓚꓵ ꓔ ꓟ ꓔꓯ ꓢꓷꓸˍ ꓡꓳ꓿ ꓖꓳ ꓟ ꓑꓶꓸ ꓓꓴ ꓮꓽ ꓙꓵ ꓚꓵ ꓔ ꓟ ꓮꓽ ꓙꓵ ꓔꓯ ꓖꓶ ꓟꓲ ꓓꓳ ꓡ ꓥꓳ ꓐꓯˍ ꓟ ꓣꓳ ꓠꓬ ꓚꓵ ꓔ ꓟ ꓐ ꓡ ꓣꓳ ꓧꓪꓸ ꓛꓲ ꓢꓲ ꓠꓬꓲ ꓔꓱꓹ ꓚꓵˍ ꓟ ꓗꓪ ꓞꓳ ꓙꓳ ꓓꓴ ꓬꓰ ꓡꓯ ꓐꓯˍ ꓟ ꓡꓴꓽ ꓘꓹ ꓕꓳ ꓶ 12 ꓕꓱ 2 ꓝꓲ ꓑꓲꓸ ꓔ ꓟ ꓮꓸ ꓫꓵˍ ꓟꓲ ꓟꓽ ꓟꓳꓸ ꓖꓶ ꓡ ꓟꓽ ꓗꓷ ꓡꓰ꓾ ꓚꓵ ꓔ ꓟ ꓮꓸ ꓫꓵˍ ꓟꓲ ꓟꓽ ꓢꓷꓸ ꓟꓽ ꓗꓷ ꓡꓰ꓿ ꓕꓱ ꓕꓲ ꓗꓪ ꓐꓯˍ ꓡꓴꓽ ꓘꓹ ꓕꓳ ꓗꓪ ꓢꓲ ꓒꓽ ꓬꓰ-ꓢꓴ ꓐꓯ ꓔ ꓟ ꓚꓵ ꓔ ꓟ ꓮꓽ ꓙꓵ ꓥ ꓟꓲ ꓟꓽ ꓟꓳꓸ ꓖꓶ ꓡ ꓟꓽ ꓗꓷ ꓡꓰ꓿ ꓮꓽ ꓙꓵ ꓟꓳꓸ ꓖꓶ ꓡ ꓥꓳ꓿ ꓚꓵ ꓔ ꓟ ꓮꓽ ꓙꓵ ꓥ ꓟꓲ꓾ ꓑꓲꓸ ꓔ ꓟ ꓮꓽ ꓙꓵ ꓥ ꓟꓲ ꓟꓽ ꓢꓷꓸ ꓟꓽ ꓗꓷ ꓡꓰ꓿ ꓮꓽ ꓙꓵ ꓪꓴ-ꓢ ꓟꓲꓽ ꓙꓬ ꓗꓪ ꓢꓷꓸ ꓡꓰˍ ꓥꓳ꓿ ꓖꓳ ꓟ ꓑꓶꓸ ꓓꓴ ꓣꓳ ꓠꓬ ꓪꓴ-ꓢ ꓟꓲꓽ ꓙꓬ ꓗꓪ ꓢꓷꓸ ꓡꓰˍ ꓟ ꓮꓽ ꓙꓵ ꓠꓽ ꓠꓲ ꓙꓲˍ ꓟ ꓓꓰꓽ ꓒꓬꓱꓼ ꓡ ꓠꓹ ꓟ꓾ ꓪꓴ-ꓢ ꓓꓵꓽ ꓙꓲˍ ꓟ ꓗꓪ ꓣꓳ ꓐꓱ ꓖꓶ ꓙꓲˍ ꓟ ꓒꓬꓱꓼ ꓡ ꓠꓹ ꓟ꓾ ꓪꓴ-ꓢ ꓠꓲꓹ ꓡꓶꓽ ꓔꓯ ꓒꓵꓽ ꓛꓳ ꓢꓲ ꓠꓬꓲ ꓪꓴ-ꓢ ꓠꓲꓹ ꓐꓯ ꓘꓶꓽ ꓗꓪ ꓙꓳˍ ꓟ ꓡꓰ ꓐꓰ ꓣꓳ ꓡꓯꓼ ꓫꓵ ꓠꓲꓹ ꓡꓶꓸ ꓢꓲꓽ ꓡꓶꓸ ꓢꓲ ꓒꓵꓽ ꓛꓳ ꓓꓴ ꓙꓰ ꓓꓴ ꓬꓰ ꓡꓯ ꓐꓯ ꓓꓴ ꓟ ꓟꓸ ꓟꓲ ꓕꓱ ꓕꓲ ꓝꓲꓸ ꓗꓪ ꓐꓰ ꓣꓳ ꓔꓯ ꓟꓸ ꓖꓶ ꓡ ꓡꓳ꓿ ꓬꓲ-ꓩꓴ-ꓢꓳ ꓕꓳ ꓶ 4 ꓕꓱ ꓟ ꓵ ꓠꓲ ꓥ꓿ ꓬꓲ-ꓩꓴ-ꓢꓳ ꓕꓳ ꓶ 4 ꓕꓱ 22 ꓝꓲ ꓚꓳ 23 ꓝꓲ꓿ ꓖꓳ ꓡꓱ ꓠꓬꓲ ꓧꓶꓸ ꓕꓯ ꓠꓴ ꓪꓽ ꓢꓯꓸ ꓔꓬ ꓗꓷ ꓟ ꓞꓳ ꓜꓴꓻ ꓚꓱꓹ ꓗꓷ ꓟ ꓐꓰ ꓦꓯꓸ ꓠꓲꓹ ꓙꓵꓽˍ ꓟ ꓐꓰ ꓐꓬ ꓡꓰ ꓝꓲˍ ꓟ ꓡ ꓞꓳ ꓡꓴ ꓔꓯ ꓡꓴ ꓦ ꓗꓷ꓿ ꓖꓳ ꓡꓱ ꓢꓲ ꓦ ꓠꓯꓸꓼ ꓗꓪ ꓠꓴ ꓪꓽ ꓠꓲꓹ ꓟ ꓔꓯ ꓬꓲ ꓫꓵꓼ ꓑꓶ ꓡꓰ ꓝꓲ꓿ ꓡ ꓞꓳ ꓫꓵꓼ ꓖꓪꓽ ꓔ꓾ ꓡ ꓞꓳ ꓫꓵꓼ ꓠꓬ ꓙꓵꓻ ꓫꓬꓽ ꓟ ꓐꓰ ꓢꓲꓽ ꓫꓬ ꓟ ꓠꓯꓸꓼ ꓗꓪ ꓪꓴ-ꓢ ꓒꓬꓱꓽ ꓶꓻ ꓡꓰ ꓝꓲ ꓠꓽ ꓟ ꓚꓰꓼ ꓔ ꓟ ꓥ ꓡꓳ꓿ ꓕꓯ ꓣꓳ ꓠꓯꓸꓼ ꓗꓪ ꓟꓽ ꓙꓲˍ ꓟ ꓥꓶˍ ꓟ ꓓꓵꓽ ꓙꓽ ꓚꓱꓹ ꓪꓴ-ꓢ ꓠꓲꓹ ꓡꓶꓽ ꓟꓽ ꓧꓳꓽˍ ꓟ ꓚꓵꓺ ꓔ ꓟ ꓮ ꓡꓲ ꓡꓳ ꓫꓵꓽ ꓪꓴ-ꓢ ꓟꓽ ꓠꓴꓽˍ ꓟ ꓮꓽ ꓙꓵ ꓔꓯ ꓡꓳ ꓗꓷ꓿ ꓕꓱ ꓡꓱ ꓫꓵꓽ ꓮꓽ ꓙꓵ ꓔꓯ ꓡꓳ ꓗꓷ ꓢꓲ ꓡ ꓞꓳ ꓫꓵꓼ ꓖꓪꓽ ꓔ꓿ ꓦ ꓗꓪ ꓬꓲ ꓫꓵꓼ ꓒꓬꓱꓼ ꓡ ꓝꓲ꓿ ꓣꓳ ꓔꓯ ꓕꓱ ꓡꓱ ꓐꓯˍ ꓡ ꓞꓳ ꓫꓵꓼ ꓠꓬ ꓙꓵꓻ ꓫꓬꓽ ꓟ ꓠꓯꓸꓼ ꓢꓲꓽ ꓫꓬ ꓟ ꓠꓯꓸꓼ ꓗꓪ ꓞꓳ ꓙꓳ ꓢꓴ ꓥ꓿ ꓕꓱ ꓡꓱ ꓒꓬꓱꓼ ꓡ ꓠꓽ ꓟ ꓣꓳ ꓔꓯ ꓪꓴ-ꓢ ꓡꓰ ꓚꓰꓼ ꓔ ꓡꓳ꓿ ꓕꓱ ꓡꓱ ꓐꓯˍ ꓥꓶˍ ꓟ ꓬꓰ ꓠꓽ ꓟ ꓚꓰꓼ ꓔ ꓟꓽ ꓐꓯˍ ꓙꓲˍ ꓟ ꓬꓰ ꓠꓽ ꓟ ꓚꓰꓼ ꓔ ꓡꓳ꓿ ꓕꓱ ꓡꓱ ꓐꓯˍ ꓟ ꓑꓶꓸ ꓓꓴ ꓣꓳ ꓪꓴ-ꓢ ꓐꓯ ꓘꓶ ꓕꓱ ꓟ ꓗꓪ ꓐꓯ ꓙꓽ ꓕꓯ ꓣꓳ ꓠꓲꓹ ꓟ ꓠꓯꓸꓼ ꓗꓪ ꓫꓬꓼ ꓗꓷ ꓔ ꓢꓲ ꓠꓬꓲ ꓣꓳ ꓠꓬ ꓡ ꓞꓳ ꓡꓳ ꓫꓱ ꓔꓯ ꓣꓴ ꓩꓴ ꓢꓲ ꓠꓬꓲ ꓪꓴ-ꓢ ꓐꓯ ꓘꓶ ꓗꓪ ꓙꓳˍ ꓟ ꓔꓯ ꓡ ꓞꓳ ꓫꓵꓼ ꓠꓲꓹ ꓡꓶꓸ ꓢꓲꓽ ꓡꓶꓸ ꓢꓲ ꓪꓴ-ꓢ ꓠꓲꓹ ꓒꓴˍ ꓟ ꓠꓯꓸꓼ ꓗꓪ ꓛꓳ ꓫꓴ ꓐ ꓡ ꓠꓽ ꓟ ꓣꓳ ꓢꓯꓼ ꓕꓴ ꓓꓴ ꓬꓲ ꓡꓯ꓿ ꓝꓮꓲ ꓕꓲ ꓝꓲꓸ ꓣꓳ-ꓟ ꓕꓳ ꓶ 12 ꓕꓱ 1 ꓝꓲꓸ 2 ꓝꓲꓸ ꓖꓳ ꓡꓱ ꓠꓬꓲ ꓬꓲꓼ ꓤ ꓠꓬꓲ ꓤ ꓐꓴꓳ꓾ ꓥꓪ ꓠꓬ ꓪꓴ-ꓢ ꓫꓱꓸ ꓤ ꓠꓲꓹ ꓗꓪ ꓐꓰ ꓠꓴ ꓪꓽ ꓔꓯ ꓘꓶꓸ ꓖꓶˍ ꓠꓬꓲ ꓠꓴ ꓪꓽ ꓖꓳ ꓓꓱ ꓠꓬ ꓢꓯꓸ ཚ ꓟ ꓐꓰ ꓢꓲꓽ ꓫꓬ ꓟ ꓐꓰ ꓪꓴ-ꓢ ꓠꓲꓹ ꓒꓴˍ ꓟ ꓔꓲ ꓓꓴ ꓬꓰ ꓢꓲ ꓬꓲ ꓔꓯ ꓔꓲ ꓖꓶ꓿ ꓠꓴ ꓪꓽ ꓠꓬ ꓔꓱꓹˍ ꓟ ꓗꓪ ꓕꓱ ꓡꓱ ꓣꓱꓽ ꓙ ꓠꓯꓹ ꓡꓳ꓿ ꓖꓳ ꓡꓱ ꓢꓲ ꓠꓴ ꓪꓽ ꓠꓬ ꓟꓲ ꓠꓯ ꓕꓱ ꓟ ꓬꓲ ꓒꓬꓱꓽ ꓕꓽ ꓶꓻ ꓡꓰ ꓝꓲ꓿ ꓠꓴ ꓪꓽ ꓠꓬ ꓪꓴ-ꓢ ꓬꓲ ꓙꓲˍ ꓟ ꓐꓰ ꓬꓲ ꓠꓲꓹ ꓒꓴˍ ꓟ ꓐꓰ ꓬꓲ ꓙꓲ ꓓꓰˍ ꓟ ꓠꓲꓹ ꓡꓶꓽ ꓠꓬ ꓮꓸ ꓫꓵ ꓥ ꓟ ꓔꓯ ꓜꓻ ꓠꓬꓲ ꓠꓽ ꓟ ꓠꓴ ꓪꓽ ꓓꓴꓽ ꓙꓽˍ ꓟ ꓔꓯ ꓬꓲ ꓫꓵꓼ ꓒꓬꓱꓼ ꓡ ꓢꓲ ꓑꓶꓸ ꓡꓰ ꓝꓲ꓿ ꓠꓴ ꓪꓽ ꓓꓴꓽ ꓙꓽˍ ꓟ ꓔꓯ ꓬꓲ ꓫꓵꓼ ꓒꓬꓱꓼ ꓡ ꓝꓲ ꓢꓲ ꓑꓶꓸ ꓡꓰ ꓝꓲ꓿ ꓕꓯ ꓣꓳ ꓓꓴꓽ ꓙꓽˍ ꓟ ꓗꓳꓸ ꓡ ꓟ ꓗꓪ ꓟꓽ ꓙꓲˍ ꓟ ꓓꓴꓽ ꓙꓽ ꓗꓷ ꓖꓶ ꓠꓲ ꓮ ꓟꓶ ꓪꓴ-ꓢ ꓐꓯ ꓘꓶ ꓕꓱ ꓟ ꓐꓯ ꓙꓽ ꓬꓲ ꓕꓯ ꓪꓴ-ꓢ ꓐꓯ ꓘꓶ ꓗꓪ ꓙꓳˍ ꓟ ꓡꓰ ꓐꓰ ꓪꓴ-ꓢ ꓠꓲꓹ ꓡꓶꓽ ꓔꓯ ꓛꓳ ꓢꓲ ꓠꓬꓲ ꓠꓲꓹ ꓟ ꓟ ꓬꓲ ꓫꓵꓼ ꓕꓲ ꓢꓶꓽ ꓑꓶꓸ ꓗꓷ꓾ ꓬꓲ ꓑꓲꓽ ꓟ ꓔꓯ ꓡꓳ ꓗꓷ꓾ ꓡ ꓞꓳ ꓫꓵꓼ ꓖꓪ ꓢꓯꓸ ꓞꓹ ꓟ ꓢꓯꓼ ꓟꓬ ꓗꓳꓸ ꓓꓵ ꓡꓰ ꓪꓴ-ꓢ ꓔꓯ ꓔꓲ ꓖꓶ ꓕꓱ ꓡꓱ ꓐꓯˍ꓿ ꓣꓳ ꓔꓯ ꓪꓴ-ꓢ ꓐꓯ ꓘꓶ ꓕꓱ ꓟ ꓗꓪ ꓐꓰ ꓟꓸ ꓖꓶ ꓡ ꓠꓬꓲ ꓮꓽ ꓘꓶꓹ ꓠꓲꓹ ꓘꓪ ꓫꓵ ꓓꓴ ꓙꓳˍ ꓡꓳ꓿ ꓬꓲ ꓟꓶꓽ ꓕꓲ ꓝꓲꓸ 1 ꓘꓳ-ꓡꓲ-ꓕꓴ ꓕꓳ ꓶ 13 ꓕꓱ 12 ꓝꓲꓸ꓿ ꓮ ꓟꓶ ꓣꓳ ꓠꓬ ꓒꓬꓱꓽ ꓠꓬꓲ ꓓꓴ ꓗꓪ ꓶꓻ ꓶꓻˍ ꓐꓰ ꓟꓳꓻˍ ꓡꓳ꓿ ꓢ ꓖꓪ ꓠꓽ ꓒꓬꓱꓽ ꓔꓳꓹ ꓟꓬ ꓔꓳꓹ ꓟꓳꓻˍ ꓥꓳ꓿ ꓮ ꓟꓶ ꓥꓪ ꓠꓬ ꓕꓲ ꓐꓱ ꓤ ꓡꓰ ꓢꓷꓸˍ ꓡꓳ꓿ ꓢ ꓖꓪ ꓠꓬ ꓢꓲ ꓒꓽ ꓥꓪ ꓔꓯ ꓢꓷꓸ ꓖꓴ ꓡꓰˍ ꓟ ꓡꓰ ꓐꓰ ꓥꓪˍ ꓟꓲ ꓢꓷꓸ ꓖꓴ ꓡꓰˍ ꓥꓳ꓿ ꓕꓱ ꓢꓲ ꓒꓽ ꓣꓳ ꓔꓯ ꓙꓵꓽ ꓢꓷꓸˍ ꓐꓯˍ ꓡꓰ ꓚꓵ ꓔ ꓟ ꓙꓵꓽ ꓢꓷꓸˍ ꓐꓯˍ ꓡꓰ ꓢ ꓖꓪ ꓪꓴ-ꓢ ꓔꓯ ꓟꓳꓻ ꓕꓲ ꓠꓬꓲ ꓟ ꓠꓽ ꓬꓲ ꓣꓳ ꓔꓯ ꓢꓷꓸˍ ꓟ ꓡꓰ ꓐꓰ ꓣꓳ ꓖꓶ ꓔꓯ ꓢꓷꓸ ꓡꓰˍ ꓥꓳ ꓙꓳ꓿ ꓮꓽ ꓘꓶꓸ ꓠꓲꓹ ꓘꓪ ꓫꓵ ꓓꓴ ꓙꓳ ꓕꓱ ꓕꓲ ꓘꓶꓽ ꓟ ꓔꓯ ꓓꓵꓽ ꓙꓽ ꓔ ꓢꓲ ꓣꓳ ꓠꓲꓹ ꓟ ꓗꓪ ꓗꓷ ꓔ ꓢꓲ ꓮ ꓟꓶ ꓢꓲ ꓒꓽ ꓥꓪ ꓔꓯ ꓢꓷꓸˍ ꓟ ꓡꓰ ꓐꓰ ꓥ ꓖꓶ ꓪꓴ-ꓢ ꓔꓯ ꓕꓲ ꓠꓬꓲ ꓠꓽ ꓢꓷꓸ ꓡꓰˍ ꓥꓳ ꓐꓯ ꓢꓲ ꓠꓲꓹ ꓟ ꓗꓪ ꓪꓴ-ꓢ ꓐꓯ ꓘꓶ ꓕꓲ ꓟ ꓗꓷ ꓔ ꓢꓲ ꓠꓬꓲ ꓣꓳ ꓠꓬꓲ ꓢꓯꓸ ꓔꓬ ꓓꓴ ꓬꓰ ꓡꓯ꓿ ꓡ ꓞꓳ ꓫꓵꓼ ꓣꓱꓽ ꓙꓰ ꓡꓯ꓿ ꓖꓳ ꓡꓱ ꓢꓲ 13 ꓝꓲ ꓖꓳ ꓡꓱ ꓢꓲ ꓮ ꓟꓶ ꓠꓬ ꓙꓵꓻ ꓠꓲꓹ ꓐꓰ ꓥꓳ ꓡꓳꓸ ꓓꓴˍ ꓐꓰ ꓠꓵꓻ ꓠꓲꓹ ꓕꓱ ꓢ ꓫꓵꓽ ꓙꓳˍ ꓡꓳ꓿ ꓕꓱ ꓢ ꓫꓵꓽ ꓗꓪ ꓪꓴꓽ ꓡꓳꓹ ꓬꓰˍ ꓟ ꓠꓬ ꓠꓵꓻ ꓠꓲꓹ ꓥ ꓡꓳ꓿ ꓣꓳ ꓟꓲ ꓠꓯ ꓗꓪ ꓢꓯꓸ ꓔꓬ ꓕꓯ ꓙꓲ-ꓢꓴ ꓢꓲ ꓒꓽ ꓬꓰ-ꓢꓴ ꓔꓯ ꓙꓵꓻ ꓢꓲ ꓠꓬꓲ ꓥꓳ ꓡꓳꓸ ꓔꓬ ꓓꓴ ꓬꓰ ꓡꓯ꓿ ꓠꓵꓻ ꓠꓲꓹ ꓗꓪ ꓐꓰ ꓕꓲ ꓣꓳ ꓛꓳꓽ ꓕꓲ ꓣꓳ ꓙꓻ ꓡꓯꓽ ꓘꓳ ꓢꓲ ꓪꓴ-ꓢ ꓟꓲ ꓓꓴ ꓔꓯ ꓕꓲ ꓠꓲꓹ ꓕꓲ ꓪꓽ ꓪꓴꓽ ꓡ ꓠꓹ ꓟ ꓪꓴ-ꓢ ꓟꓲꓽ ꓬꓰ ꓓꓴ ꓬꓰ ꓡꓯ꓿ ꓪ ꓜꓲ ꓠꓬ ꓠꓵꓻ ꓠꓲꓹ ꓕꓱ ꓟ ꓠꓯꓸꓼ ꓗꓪ ꓣꓳ ꓖꓪ ꓔ ꓢꓲ ꓮ ꓡꓲ ꓕꓲ ꓣꓳˍ ꓟꓲ ꓠꓵꓻ ꓠꓲꓹ ꓟꓳꓸ ꓖꓶ ꓡꓯꓽ ꓘꓳ ꓢꓲ ꓫꓱꓸ ꓤ ꓟ ꓟꓳꓸ ꓖꓶ ꓡꓯꓽ ꓘꓳ ꓢꓲ ꓪꓴ-ꓢ ꓠꓲꓹ ꓡꓶꓽ ꓔꓯ ꓛꓳ ꓠꓹ ꓟ ꓪꓴ-ꓢ ꓬꓲ ꓣꓳ ꓔꓯ ꓮ ꓡꓲ ꓢꓷꓸˍ ꓟ ꓡꓰ ꓐꓰ ꓣꓳ ꓖꓶ ꓬꓲ ꓔꓯ ꓟꓳꓻ ꓕꓲ ꓠꓬꓲ ꓠꓬ ꓢꓷꓸ ꓡꓰˍ ꓥꓳ ꓐꓯ ꓢꓲ ꓮ ꓟꓶ ꓠꓬ ꓒꓬꓱꓽ ꓠꓬꓲ ꓓꓴ ꓗꓪ ꓶꓻ ꓶꓻ ꓣꓳ ꓟꓽ ꓢꓷꓸ ꓥ ꓟꓲ ꓬꓲ ꓢ ꓖꓪ ꓬꓲ ꓔꓯ ꓟꓳꓻ ꓕꓲ ꓠꓬꓲ ꓠꓽ ꓠꓲ ꓣꓳ ꓮꓽ ꓙꓵ ꓢꓷꓸ ꓡꓰˍ ꓥꓳ꓿ ꓬꓲ ꓣꓳ ꓠꓲꓹ ꓟ ꓢꓲꓽ ꓤ ꓠꓲꓹ ꓤ ꓔꓯ ꓮꓽ ꓙꓵ ꓢꓷꓸˍ ꓟ ꓡꓰ ꓐꓰ ꓣꓳ ꓖꓶ ꓮꓽ ꓙꓵ ꓢꓷꓸ ꓡꓰˍ ꓥꓳ꓿ ꓢꓷꓸ ꓠꓲꓹ ꓫꓵˍ ꓟ ꓠꓲꓹ ꓟ ꓫꓵ ꓢꓷꓸ ꓠꓲꓹ ꓟ ꓫꓵ ꓢꓷꓸ ꓠꓲꓹ ꓫꓵˍ ꓡꓳ꓿ ꓮꓽ ꓘꓶꓸ ꓢꓷꓸ ꓠꓲꓹ ꓫꓵˍ ꓢꓷꓸ ꓠꓽ ꓟ ꓣꓳ ꓠꓬ ꓪꓴ-ꓢ ꓐꓯ ꓘꓶꓽ ꓗꓪ ꓙꓳˍ ꓟ ꓔꓯ ꓠꓲꓹ ꓟ ꓬꓲ ꓫꓵꓼ ꓡꓶꓸ ꓢꓲ ꓠꓬꓲ ꓪꓴ-ꓢ ꓐꓯ ꓘꓶꓽ ꓗꓪ ꓙꓳˍ ꓟ ꓡꓰ ꓐꓰ ꓒꓵꓽ ꓛꓳ ꓙꓰ ꓓꓴ ꓬꓲ ꓡꓯ ꓐꓯˍ ꓟ ꓪꓴ-ꓢ ꓐꓯ ꓘꓶꓽ ꓕꓱ ꓟꓬ ꓝꓲꓸ ꓗꓪ ꓐꓰ ꓣꓳ ꓔꓯ ꓢꓯꓼ ꓖꓶˍ ꓟ ꓣꓳ ꓔꓯ ꓪꓴ-ꓢ ꓐꓯ ꓘꓶꓽ ꓗꓪ ꓐꓰ ꓧꓪꓸ ꓛꓲ ꓝꓲˍ ꓟ ꓪꓴ-ꓢ ꓠꓲꓹ ꓡꓶꓽ ꓗꓪ ꓦ ꓗꓪ ꓪꓴꓽ ꓡ ꓝꓲˍ ꓟ ꓕꓱ ꓟꓬ ꓝꓲꓸ ꓗꓪ ꓐꓰ ꓕꓲ ꓖ ꓕꓲ ꓘꓶꓽ ꓢꓳ ꓗꓷˍ ꓟ ꓕꓲ ꓗꓪ ꓠꓽ ꓥꓳ꓿ ꓪꓴ-ꓢ ꓐꓯ ꓘꓶꓽ ꓐꓯ ꓙꓽ ꓢꓴ ꓕꓲ ꓣꓳ ꓡꓰ ꓕꓲ ꓣꓳ ꓠꓯꓸꓼ ꓗꓪ ꓠꓲꓹ ꓟ ꓠꓯꓸꓼ ꓗꓪ ꓫꓬꓼ ꓗꓷ ꓔ ꓢꓲ ꓦ ꓗꓪ ꓪꓴ-ꓢ ꓠꓲꓹ ꓒꓴˍ ꓟ ꓒꓬꓱꓼ ꓡ ꓠꓽ ꓟ ꓦ ꓗꓪ ꓠꓲꓹ ꓡꓶꓸ ꓢꓲ ꓡꓶꓸ ꓢꓲ ꓪꓴ-ꓢ ꓠꓲꓹ ꓡꓶꓽ ꓔꓯ ꓛꓳ ꓐ ꓡ ꓝꓲ ꓐꓰ ꓮꓽ ꓙꓵ ꓢꓴ ꓐꓱ ꓶ ꓪꓴ-ꓢ ꓙꓲˍ ꓟ ꓶ ꓥꓳ ꓙꓱ ꓖꓶ ꓝꓲ ꓐꓯ ꓢꓲ ꓪꓴ-ꓢ ꓐꓯ ꓘꓶ ꓕꓲ ꓗꓪ ꓠꓽ ꓥꓳ ꓥ꓿ ꓮꓽ ꓙꓵ ꓢꓴ ꓔꓯ ꓪꓴ-ꓢ ꓢꓲ ꓡꓲ ꓟ ꓟꓶ ꓝꓲ ꓟꓸ ꓟꓲ ꓟꓽ ꓟꓲ ꓠꓲ ꓠꓽ ꓟ ꓐꓱ ꓶ ꓟꓴꓽ ꓗꓪ ꓕꓯ ꓢꓲ ꓗꓪ ꓔꓬ ꓟ ꓐꓹ ꓐ ꓪꓴ-ꓢꓺꓳ꓾ ꓐꓯ ꓘꓶ ꓬꓲ ꓢꓲ ꓒꓽ ꓠꓴ ꓥꓳ꓿ ꓠꓴ ꓐꓯ ꓘꓶ ꓠꓽ ꓢꓯꓸ ꓔꓬ ꓟ ꓐꓯ ꓘꓶ ꓥ ꓟ ꓑꓶꓸ ꓓꓴ ꓥꓪ ꓠꓴꓽ ꓚꓲ ꓛꓬ ꓗꓪ ꓐꓰ ꓙꓽ ꓜꓲꓼ ꓟꓽ ꓐ ꓡ ꓐꓹ ꓐꓽꓳ꓿ ꓟꓲ ꓠꓯ ꓢꓷꓸ ꓠꓲꓹ ꓙꓳ ꓢꓴˍ ꓟꓲ ꓙꓽ ꓜꓲꓼ ꓟꓽ ꓐ ꓡ ꓐꓹ ꓐꓽꓳ꓿ ꓥꓪ ꓠꓴꓽ ꓮ ꓡꓲ ꓥ ꓟꓲ ꓐꓹ ꓐꓽꓳ꓾ ꓧꓪꓽ ꓙꓳ ꓫꓵꓽ ꓙꓳˍ ꓟ ꓡ ꓞꓳ ꓥ ꓟ ꓑꓶꓸ ꓓꓴ ꓮ ꓠꓬꓲ ꓢꓳ ꓥ ꓟꓲ ꓕꓲ ꓕꓲ ꓑꓹ ꓢꓳ ꓕꓲ ꓕꓲ ꓑꓹ ꓟꓲ ꓡꓰˍ ꓥ꓾ ꓕꓲ ꓕꓲ ꓑꓹ ꓠ ꓠꓹ ꓕꓲ ꓕꓲ ꓑꓹ ꓟꓲ ꓡꓰˍ ꓥ ꓐꓹ ꓐꓽꓳ꓿ ꓠꓴ ꓡꓰ ꓙꓽ ꓜꓲꓼ ꓢꓷꓸ ꓠꓲꓹ ꓧꓳꓽ ꓡꓯ ꓕꓽ ꓟꓲ ꓡꓰ ꓝꓲ ꓡꓯ ꓐꓹ ꓐꓽꓳ꓿ ꓢꓲꓽ ꓫꓬ ꓟ ꓦ ꓡꓰ ꓔꓳꓹ ꓠꓷꓼ ꓖꓶ ꓙ ꓡꓯ꓿ ꓖꓳ ꓡꓱ ꓢꓲ ꓠꓴ ꓡ ꓟ ꓦꓬꓼ ꓠꓬꓲ ꓗꓪ ꓠꓴ ꓒꓬꓽ ꓔꓳꓸ ꓟꓬ ꓔꓳꓸ ꓠꓴ ꓟꓲꓽ ꓙꓬ ꓗꓪ ꓟꓳꓻ ꓡꓰ ꓕꓲ ꓠꓬꓲ ꓗꓪ ꓠꓴ ꓥꓪ ꓠꓴ ꓔꓯ ꓢꓷꓸ ꓖꓴˍ ꓟ ꓡꓰ ꓐꓰ ꓐꓹ ꓐꓽꓳ ꓠꓴ ꓔꓯˍ ꓟꓲ ꓥꓪ ꓠꓴ ꓢꓷꓸ ꓡꓰˍ ꓥꓳ ꓐꓯˍ ꓟ ꓠꓴ ꓐꓯ ꓘꓶ ꓕꓲ ꓟ ꓥꓪ ꓠꓴ ꓠꓲꓹ ꓟ ꓠꓯꓸꓼ ꓗꓪ ꓫꓬꓼ ꓗꓷ ꓔ ꓢꓲ ꓠꓬꓲ ꓕꓲ ꓣꓳ ꓛꓳꓽ ꓕꓲ ꓣꓳ ꓠꓴ ꓐꓯ ꓘꓶ ꓗꓪ ꓐꓰ ꓠꓲꓹ ꓟ ꓗꓴ ꓖꓶ ꓢꓯꓼ ꓖꓶ ꓡꓯꓽ ꓘꓳ ꓢꓲ ꓢꓯꓸ ꓔꓬ ꓐ ꓡ ꓝꓲ꓾ ꓠꓲꓹ ꓡꓶꓸ ꓢꓲ ꓡꓶꓸ ꓐ ꓡ ꓝꓲ꓾ ꓦ ꓗꓪ ꓬꓲ ꓫꓵꓼ ꓪꓴ-ꓢ ꓠꓲꓹ ꓡꓶꓽ ꓛꓳ ꓐ ꓡ ꓝꓲ꓾ ꓠꓴ ꓐꓯ ꓘꓶ ꓕꓽ ꓟꓲ ꓡꓰ ꓝꓲ꓾ ꓚꓱꓹ ꓢꓲ ꓒꓽ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ-ꓟꓯ꓿